ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓳ ꓔꓯ ꓠ ꓠꓹ ꓢꓯꓼ ꓘꓶꓽ ꓔꓬ ꓟ ꓬꓲꓼ ꓤ ꓠꓬꓲ ꓤ ꓒꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓞꓳ ꓠꓬꓲ ꓗꓪ ꓣꓳ ꓐꓴ ꓑ ꓙꓽ ꓪ ꓟ ꓚꓱꓹ ꓐꓴ ꓠꓬ ꓪꓴ-ꓢ ꓶꓼ ꓓꓳ ꓫꓱꓹ ꓓꓳ ꓧꓪꓽ ꓗꓴ ꓓꓵ ꓔꓬ ꓢ ꓚꓱꓹ ꓠꓬꓲ ꓓꓴ ꓚꓳ ꓢꓴ ꓐꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴ ꓬꓲ ꓪꓴꓸ ꓕꓲ ꓗꓪ ꓠꓬ ꓔꓲ ꓒ ꓙꓳ-ꓢꓯꓸ ꓞꓪ ꓔ ꓡꓰ ꓚ ꓟꓸ ꓖꓶ ꓩꓴ ꓡ ꓟ ꓪꓴ-ꓢ ꓶꓼ ꓓꓳ ꓫꓱꓹ ꓓꓳ ꓔꓯ ꓠ ꓠꓹ ꓓꓴ ꓬꓰ ꓡꓯ꓿ ꓧꓪꓸ ꓧꓪ ꓬꓲꓼ ꓤ ꓠꓬꓲ ꓤ ꓐꓴ꓾ ꓬꓳ-ꓦ ꓕꓳ ꓶ 9 ꓕꓱ 1 ꓝꓲꓸ ꓗꓪ ꓐꓰ 41 ꓝꓲꓸ ꓗꓪ ꓣꓳ ꓮꓸ ꓫꓵ ꓟꓳꓻ ꓡ ꓐꓰ ꓐꓯ ꓠꓬ ꓢꓲ ꓒꓽ ꓬꓰ-ꓢꓴ ꓠꓬ ꓟꓬ ꓔꓶ ꓢꓴ ꓕꓲ ꓣꓳ ꓔꓯ ꓟꓶꓽ ꓶꓻ ꓔꓲꓸ ꓧꓳꓽ ꓢꓲ ꓠꓬꓲ ꓟꓬ ꓢꓶꓽ ꓠꓬꓲ ꓟꓳꓻ ꓡ ꓝꓲˍ ꓟ ꓚꓱꓹ ꓔꓯ ꓣꓳ ꓡꓳꓸ ꓟꓳꓻ ꓡꓳ꓿ ꓬꓲ ꓝꓲ ꓓꓴ ꓐꓴ ꓡꓰ ꓬꓲ ꓔꓯ ꓢꓲ ꓒꓽꓳ ꓡ ꓞꓳ ꓕꓲ ꓣꓳ ꓦꓱꓹ ꓕꓯ ꓡꓰ ꓟꓬ ꓢꓶꓽ ꓠꓬꓲ ꓟꓳꓽ ꓟꓳꓻ ꓟ ꓠꓬ ꓬꓲ ꓝꓲꓸ ꓛꓬ ꓝꓴꓲ ꓥ ꓡ ꓟꓽ ꓥ ꓠꓬ ꓬꓲ ꓮꓽ ꓐꓽˍ ꓟ ꓬꓰ ꓗꓷ ꓟ ꓝꓴꓲ ꓑꓶꓸ ꓓꓴ ꓥ ꓡ ꓐꓰ ꓢꓲ ꓒꓽ ꓬꓰ-ꓢꓴ ꓔꓯ ꓠ ꓠꓬꓲˍ ꓡꓳ꓿ ꓢꓲ ꓒꓽ ꓬꓰ-ꓢꓴ ꓡꓰ ꓬꓲ ꓝꓲꓸ ꓛꓬ ꓝꓴꓲ ꓗꓪ ꓐꓰ ꓥ ꓟꓲ ꓟꓽ ꓥ꓾ ꓬꓲ ꓮꓽ ꓐꓽˍ ꓟ ꓝꓴꓲ ꓗꓪ ꓐꓰ ꓥ ꓟꓲ ꓟꓽ ꓥ꓾ ꓪꓴ-ꓢ ꓬꓲ ꓟꓬꓱ ꓓꓳꓽ ꓓꓳ ꓠꓹ ꓟ ꓥ ꓡꓳ ꓐꓰ ꓐꓯ ꓖꓶˍ ꓡꓳ꓿ ꓖꓳ ꓕꓯ ꓢꓲ ꓒꓽ ꓬꓰ-ꓢꓴ ꓠꓬ ꓟꓶꓽ ꓶꓻ ꓔꓲꓸ ꓢꓲ ꓠꓬꓲ ꓟꓬ ꓢꓶꓽ ꓠꓬꓲ ꓟꓳꓽ ꓟꓳꓻ ꓢꓴ ꓟꓬ ꓔꓶ ꓢꓴ ꓖꓳ ꓕꓲ ꓣꓳ ꓬꓲ ꓟꓬ ꓢꓶꓽ ꓗꓪ ꓟꓶꓽ ꓶꓻ ꓡꓰ ꓟꓲ ꓖꓶ ꓢꓲ ꓠꓬꓲ ꓦꓰꓼ ꓖꓶ ꓢꓲ ꓠꓬꓲ ꓓꓻ ꓡꓰ ꓝꓲˍ ꓟ ꓚꓱꓹ ꓥ ꓡꓳ꓿ ꓟꓬ ꓔꓶ ꓢꓴ ꓖꓳ ꓕꓲ ꓣꓳ ꓟ ꓠꓬ ꓬꓲ ꓠꓬ ꓟꓬ ꓔꓶ ꓢꓴ ꓥ ꓟ ꓑꓶꓸ ꓓꓴ ꓪꓽ ꓘꓴ ꓦꓲ ꓘꓳꓽ ꓗꓪ ꓓꓵꓽ ꓙꓰ ꓟꓽ ꓓ꓿ ꓮ ꓡꓲ ꓔ ꓥꓯꓼ ꓐꓯ ꓠꓬ ꓒ-ꓡꓲ-ꓢꓷ ꓐꓴ ꓙꓴꓽ ꓗ ꓟꓸ ꓒ ꓐꓴ ꓠꓬ ꓕꓱ ꓡꓱ ꓫꓱꓽ ꓟꓽ ꓜꓲ ꓟꓽ ꓐꓲ ꓟ ꓞꓳ ꓢꓳꓸ ꓡ ꓢꓳꓸ ꓢꓴ ꓟꓬ ꓢꓶꓽ ꓠꓬꓲ ꓟꓳꓽ ꓟꓳꓻ ꓢꓴ ꓔꓯ ꓠꓬ ꓪꓽ ꓘꓴ ꓦꓲ ꓘꓳꓽ ꓗꓪ ꓟꓽ ꓖꓶ ꓓꓵꓽ ꓬꓰ ꓟ ꓥ ꓡꓳ꓿ ꓖꓳ ꓡꓱ ꓠꓬꓲ ꓟꓬ ꓢꓶꓽ ꓠꓬꓲ ꓟꓳꓽ ꓟꓳꓻ ꓟ ꓖꓳ ꓕꓲ ꓣꓳ ꓠꓬ ꓟꓬ ꓢꓶꓽ ꓠꓬꓲ ꓟꓳꓻ ꓡ ꓢꓲ ꓠꓬꓲ ꓪꓽ ꓘꓴ ꓦꓲ ꓗꓪ ꓓꓵꓽ ꓙꓰˍ ꓕꓯ ꓒ-ꓡꓲ-ꓢꓷ ꓐꓴ ꓮꓽ ꓟꓬꓹ ꓠꓬ ꓬꓲ ꓔꓯ ꓠ ꓠꓬꓲ ꓘꓶꓽ ꓮꓽ ꓟꓬꓹ ꓠ ꓠꓬꓲˍ ꓡꓳ꓿ ꓠꓴ ꓠꓬ ꓮ ꓡꓲ ꓐꓰ ꓟꓬ ꓢꓶꓽ ꓠꓬꓲ ꓟꓳꓻ ꓡ ꓡ꓾ ꓠꓴ ꓔꓯ ꓮꓽ ꓟ ꓫꓬꓹ ꓖꓶ ꓡ ꓡ꓾ ꓮ ꓡꓲ ꓫꓵꓽ ꓥ ꓡ ꓐꓰ ꓬꓲ ꓔꓯ ꓠ ꓠꓬꓲˍ ꓡꓳ꓿ ꓬꓲ ꓡꓰ ꓬꓲ ꓔꓯ ꓠꓻ ꓫꓬꓹ ꓖꓶ ꓢꓴ ꓖꓳ ꓕꓲ ꓣꓳ ꓟ ꓮꓽ ꓟ ꓥ ꓡ ꓐꓯ ꓟ ꓬꓲ ꓟꓽ ꓢꓷꓸ꓿ ꓢꓲ ꓒꓽ ꓬꓰ-ꓢꓴ ꓥ ꓟ ꓬꓲ ꓟꓽ ꓢꓷꓸ꓿ ꓖꓳ ꓡꓱ ꓥ ꓟꓲ ꓬꓲ ꓢꓷꓸˍ ꓟ ꓠꓬꓲ ꓬꓲ ꓒꓬꓱꓽ ꓟꓳꓽ ꓡ ꓕꓯ ꓡꓰ ꓬꓲ ꓠꓬ ꓟꓬ ꓢꓶꓽ ꓠꓬꓲ ꓟꓳꓽ ꓟꓳꓻ ꓖꓳ ꓕꓲ ꓣꓳ ꓥ ꓡꓳ ꓐꓰ ꓐꓯ ꓖꓶˍ ꓡꓳ꓿ ꓒ-ꓡꓲ-ꓢꓷ ꓐꓴ ꓠꓬ ꓙꓲ ꓙꓲ ꓬꓲ ꓔꓯ ꓠ ꓠꓬꓲˍ ꓡꓳ꓿ ꓠꓴ ꓔꓯ ꓠꓻ ꓫꓬꓹ ꓖꓶ ꓢꓴ ꓠꓬ ꓮꓽ ꓟ ꓥ ꓡ꓿ ꓝꓴꓲ ꓙꓳ ꓢꓴ ꓔꓯ ꓠꓬ ꓪꓴ-ꓢ ꓟꓽ ꓠ ꓡꓳ꓿ ꓠꓴ ꓔꓯ ꓟ ꓠꓬ ꓪꓴ-ꓢ ꓗꓪ ꓐꓰ ꓟꓽ ꓥ ꓐꓰ ꓐꓯ ꓖꓶˍ ꓡꓳ꓿ ꓖꓳ ꓕꓯ ꓟꓬ ꓔꓶ ꓢꓴ ꓖꓳ ꓕꓲ ꓣꓳ ꓟ ꓠꓬ ꓬꓲ ꓠꓬ ꓝꓴꓲ ꓜꓴ ꓢꓴ ꓥ ꓟꓽ ꓥ ꓥꓪ ꓟꓽ ꓢꓷꓸ꓾ ꓥꓪ ꓢꓷꓸ ꓟ ꓠꓬ ꓥꓪ ꓟꓬ ꓢꓶꓽ ꓓꓻ ꓡꓰ ꓟ ꓡꓰ ꓥꓪ ꓢꓷꓸ ꓡꓳ ꓐꓰ ꓐꓯ ꓖꓶˍ ꓡꓳ꓿ ꓬꓲꓼ ꓤ ꓠꓬꓲ ꓤ ꓐꓴꓳ꓾ ꓟꓸ ꓟꓲ ꓕꓱ ꓟ ꓗꓪ ꓐꓰ ꓮ ꓟꓶ ꓡꓲ ꓠꓽ ꓕꓲ ꓠꓽ ꓜ ꓝꓲꓸ ꓧꓪꓽ ꓝꓲꓸ ꓦꓬꓼ ꓠꓬꓲ ꓗꓪ ꓣꓳꓽ ꓐ ꓙꓽˍ ꓟ ꓠꓬ ꓮꓸ ꓫꓵ ꓑꓶꓸ ꓓꓴ ꓥ ꓡ ꓐꓰ ꓐꓯ ꓠꓬ ꓢꓲ ꓒꓽ ꓬꓰ-ꓢꓴ ꓠꓬ ꓠꓬꓲ ꓟꓳꓻ ꓓꓴ ꓚꓲ ꓚꓱ ꓥ ꓡꓳ ꓐꓯˍ ꓟ ꓬꓲ ꓪꓴꓸ ꓕꓲ ꓟ ꓣꓳ ꓔꓯ ꓐꓯ ꓟꓴ ꓖꓶ ꓠꓲꓹ ꓫꓵˍ ꓡꓳ꓿ ꓟꓵꓽ ꓟꓵꓽ ꓚꓰꓼ ꓟꓲ ꓟꓵꓽ ꓚꓰꓼ ꓕꓯ ꓡꓰ ꓦꓱ ꓗꓪ ꓚꓳꓸ ꓟꓬ ꓔꓶ ꓢꓴ ꓕꓲ ꓣꓳ ꓟꓬ ꓢꓶꓽ ꓠꓬꓲ ꓟꓳꓻ ꓡ ꓐꓯˍ ꓟ ꓟꓽ ꓚꓳ ꓠꓬꓲ ꓛꓱꓼ ꓟꓲ ꓟꓽ ꓒꓬꓱꓼ ꓗꓳꓸ ꓙꓰ ꓠꓬꓲ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓬꓲ ꓞꓲ ꓡ ꓕꓯ ꓟꓬ ꓢꓶꓽ ꓠꓬꓲ ꓟꓽ ꓟꓳꓻ ꓢꓴ ꓔꓯ ꓟꓬ ꓢꓶꓽ ꓟꓳꓻ ꓡꓰ ꓝꓲˍ ꓡꓳ꓿ ꓠꓸ ꓑꓳ ꓟꓽ ꓐ ꓙꓽ ꓢꓴ ꓔꓯ ꓠꓸ ꓑꓳ ꓐ ꓙꓽ ꓡꓰ ꓝꓲˍ ꓡꓳ꓿ ꓞꓳ ꓫꓱ ꓔꓯ ꓥ ꓟꓲ ꓫꓸ ꓐ ꓡ ꓝꓲˍ ꓡꓳ꓿ ꓖꓳ ꓡꓱ ꓠꓬꓲ ꓬꓲ ꓠꓬ ꓮꓸ ꓫꓵˍ ꓟꓲ ꓬꓰ ꓐ ꓡ ꓢꓴ ꓥ ꓡꓳ꓿ ꓬꓲ ꓚꓲ ꓛꓬ ꓠꓬꓲ ꓟꓳꓻ ꓓꓴ ꓥ ꓡꓳ ꓐꓰ ꓣꓳ ꓔꓯ ꓐꓯ ꓟꓴ ꓖꓶ ꓓꓻˍ ꓡꓳ꓿ ꓣꓳ ꓤꓲ ꓗꓪ ꓥ ꓟꓲ ꓣꓳ ꓘꓪ ꓗꓳ ꓓꓱ ꓟꓬ ꓢꓶꓽ ꓠꓬꓲ ꓟꓳꓻ ꓓꓻˍ ꓥ ꓟꓲ ꓦ ꓕꓲ ꓛꓱꓽ ꓗꓪ ꓟꓬ ꓔꓶ ꓓ ꓫꓵꓽ ꓮꓽ ꓟꓬꓹ ꓙꓳˍ ꓡꓳ꓿ ꓮ ꓡꓲ ꓔ ꓠꓬꓲ ꓣꓳ ꓦ ꓟꓬ ꓢꓶꓽ ꓟꓽ ꓒꓴ ꓓ ꓡ ꓮꓸ ꓫꓵ ꓑꓶꓸ ꓓꓴ ꓥ ꓡ ꓐꓰ ꓐꓯˍ ꓕꓯ ꓝꓴꓲ ꓑꓶꓸ ꓓꓴ ꓣꓳ ꓟꓬ ꓠꓯꓸ ꓟ ꓑꓶꓸ ꓓꓴ ꓦꓯꓸ ꓠꓲꓹ ꓙꓵꓽˍ ꓟ ꓑꓶꓸ ꓓꓴ ꓝꓮꓲ ꓮꓽ ꓘꓶꓸ ꓠꓲꓹ ꓟ ꓦꓶ ꓗꓪ ꓟ ꓠꓲꓹ ꓢꓶꓽ ꓗꓪ ꓟ ꓣꓳ ꓚꓲ ꓛꓬ ꓣꓳ ꓔꓱꓹ ꓜꓳꓽ ꓡꓰ ꓮꓽ ꓟꓳꓸ ꓟꓳꓻ ꓚ ꓔ ꓢꓲ ꓞꓳ ꓙꓳˍ ꓟ ꓕꓱ ꓡꓱ ꓫꓵꓽ ꓗꓪ ꓐꓰ ꓣꓳ ꓠꓬ spiritual blindness ꓐꓰ ꓐꓯˍ ꓟ ꓮ ꓕꓲ ꓛꓱꓽ ꓗꓪ ꓟꓬ ꓔꓶ ꓓ ꓫꓵꓽ ꓮꓽ ꓟꓬꓹ ꓧꓪ ꓙꓳˍ ꓥꓳ꓿ ꓕꓱ ꓟ ꓠꓬ ꓣꓳ ꓚꓲ ꓛꓬ ꓧꓪꓽ ꓗꓳ ꓓꓱ ꓟꓬ ꓢꓶꓽ ꓢꓲ ꓟꓽ ꓞꓲ ꓣꓳ ꓔꓯ ꓫꓸ ꓙꓵ ꓡꓰ ꓝꓲˍ ꓟ ꓥ ꓡꓳ꓿ ꓣꓳ ꓟꓬ ꓢꓶꓽ ꓠꓬꓲ ꓟꓽ ꓟꓳꓻ ꓠꓬ ꓬꓲ ꓐꓽ ꓗꓪ ꓙꓳˍ ꓟ ꓔꓯ ꓡꓰ ꓣꓳ ꓠꓬꓲ ꓟꓽ ꓟꓳꓻ ꓡꓳ꓿ ꓖꓳ ꓡꓱ ꓐꓯ ꓥ ꓟꓲ ꓣꓳ ꓦ ꓟꓬ ꓢꓶꓽ ꓠꓬꓲ ꓟꓽ ꓟꓳꓻ ꓕꓯ ꓣꓳ ꓮꓸ ꓫꓵ ꓔꓯ ꓥ ꓟꓲ ꓣꓳ ꓟꓽ ꓟꓳꓻ꓿ ꓮ ꓕꓯ ꓥ ꓟꓲ ꓠꓲꓹ ꓟ ꓫꓸ ꓓꓴ ꓫꓸ ꓘꓶꓽ ꓓꓴ ꓠꓲꓹ ꓥꓳ ꓓꓴ ꓡꓰ ꓙꓳˍ ꓥꓳ꓿ ꓮꓸ ꓫꓵ ꓑꓶꓸ ꓓꓴ ꓥ ꓡ ꓐꓯ ꓠꓬ ꓠꓯ ꓞꓲꓹ ꓟ ꓘꓴꓽ ꓠꓯꓸ ꓗꓪ ꓞꓳ ꓙꓳ ꓔꓬ ꓟ ꓑꓶꓸ ꓓꓴ ꓗꓹ ꓞꓲꓽ ꓠꓲꓹ ꓐꓯ ꓟ ꓕꓲ ꓫꓵꓽˍ ꓟꓲ ꓟꓽ ꓙꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓠꓬ ꓬꓲ ꓣꓳ ꓔꓯ ꓟꓬ ꓢꓶꓽ ꓒꓴ ꓖꓶ ꓡ ꓔꓬ ꓡꓳ꓿ ꓣꓳ ꓧꓪꓽ ꓗꓳ ꓡꓱ ꓟꓬ ꓢꓶꓽ ꓒꓴ ꓓꓻ ꓟ ꓡꓰ ꓐꓰ ꓣꓳ ꓦ ꓟꓬ ꓢꓶꓽ ꓥ ꓟꓲ ꓒꓴ ꓖꓶ ꓠꓹ ꓟ ꓐꓱ ꓢꓲ ꓒꓽ ꓬꓰ-ꓢꓴ ꓔꓯ ꓓꓰꓽ ꓠ ꓗꓹ ꓡꓳ꓿ ꓣꓳ ꓠꓯ ꓞꓲꓹ ꓟ ꓤꓲ ꓠꓯꓸ ꓘꓴꓽ ꓗꓪ ꓠꓬ ꓐꓲ ꓜꓲꓽˍ ꓟ ꓗꓹ ꓞꓲꓽ ꓠꓲꓹ ꓐꓯ ꓟ ꓧꓪ ꓟꓶ ꓟꓽ ꓓ꓿ ꓮ ꓡꓲ ꓔ ꓥ ꓐꓰ ꓐꓯ ꓠꓬ ꓠꓯ ꓞꓲꓹ ꓟ ꓠꓬ ꓮꓸ ꓫꓵ ꓗꓹ ꓞꓲꓽ ꓓꓴ ꓟꓽ ꓙꓳ꓿ ꓠꓯ ꓞꓲꓹ ꓟ ꓘꓴꓽ ꓠꓯꓸ ꓘꓴꓽ ꓗꓪ ꓠꓬ ꓮꓸ ꓫꓵ ꓡꓰ ꓬꓰ ꓟꓽ ꓠ꓿ ꓮ ꓕꓯ ꓥ ꓟꓲ ꓠꓲꓹ ꓢ ꓟꓽ ꓡꓰ ꓙꓳˍ ꓥꓳ꓿ ꓣꓳ ꓑꓵꓽ-ꓜꓲ ꓐꓰ ꓐꓯ ꓟ ꓐꓱ ꓓꓴꓽ ꓗꓪ ꓐꓱ ꓢꓴ ꓔꓯ ꓠꓬ ꓠꓯ ꓞꓲꓹ ꓟ ꓗꓪ ꓔꓬ ꓚꓲˍ ꓟ ꓬꓲ ꓪꓽ ꓘꓶꓸ ꓙꓳˍ ꓡꓳ꓿ ꓮꓸ ꓫꓵ ꓑꓶꓸ ꓓꓴ ꓥ ꓡ ꓐꓯ ꓠꓬ ꓮꓸ ꓫꓵ ꓔꓯ ꓡꓰ ꓟꓳꓻ ꓟꓽ ꓓ ꓓ ꓐꓰ ꓬꓲ ꓠꓽ ꓢꓴ ꓕꓱ ꓡꓱ ꓐꓰ ꓗ ꓘꓶꓽ ꓚꓲꓸ ꓢꓲ ꓠꓬꓲ ꓔꓯ ꓦꓲ ꓗꓪ ꓔꓬ ꓚꓲˍ ꓕꓯ ꓞꓳ ꓤ ꓠꓬ ꓟꓶ ꓬꓰˍ ꓡꓳ꓾ ꓟꓯꓻ ꓬꓰˍ ꓡꓳ꓾ ꓪꓴꓸ ꓬꓰˍ ꓡꓳ꓿ ꓖꓳ ꓡꓱ ꓠꓬꓲ ꓠꓬꓲ ꓟꓳꓻ ꓓꓴ ꓪꓴꓸ ꓟꓽ ꓘꓶꓸ ꓬꓳꓸ ꓚꓰꓼˍ ꓡꓳ꓿ ꓣꓳ ꓤꓲ ꓗꓪ ꓥ ꓟꓲ ꓠꓬꓲ ꓟꓳꓻ ꓓꓴ ꓙꓳ ꓠꓹ ꓟ ꓬꓳꓸ ꓚꓰꓼˍ ꓡꓳ꓿ ꓣꓳ ꓠꓬ ꓟꓬꓽ ꓐꓱ ꓟꓬ ꓢꓶꓽ ꓠꓬꓲ ꓟꓳꓻ ꓟ ꓔꓯ ꓡꓰ ꓠꓲꓹ ꓘꓪ ꓫꓵ ꓔꓬ ꓗꓪ ꓡꓳ꓿ ꓗ ꓐꓯ ꓠꓬ ꓣꓳ ꓠꓲꓹ ꓟ ꓟꓬ ꓢꓶꓽ ꓒꓴ ꓠꓹ ꓟ ꓣꓳ ꓠꓲꓹ ꓟ ꓟꓬ ꓢꓶꓽ ꓮ ꓕꓯ ꓥ ꓟꓲ ꓒꓴ ꓗꓴꓸ ꓓꓻ ꓟ ꓢꓲ ꓒꓽ ꓬꓰ-ꓢꓴ ꓔꓯ ꓓꓰꓽ ꓠ ꓗꓹ ꓡꓳ꓿ ꓝꓮꓲ ꓟꓸ ꓟꓲ ꓕꓳ ꓶ ꓔꓯ ꓣꓳ ꓡꓳꓸ ꓠꓬꓲˍ ꓕꓯ ꓮꓽ ꓢꓳ ꓑ ꓟꓬ ꓔꓶ ꓒ ꓖꓳ ꓕꓲ ꓣꓳ ꓟ ꓠꓬ ꓬꓲ ꓟꓬ ꓢꓶꓽ ꓠꓬꓲ ꓟꓳꓻ ꓡ ꓕꓯ ꓬꓲ ꓔꓯ ꓒ-ꓡꓲ-ꓢꓲ ꓐꓴ ꓙꓱꓽ ꓗ ꓟꓸ ꓒ ꓐꓴ ꓕꓳ ꓶ ꓐꓳ ꓒ ꓐꓴ ꓬꓲ ꓔꓯ ꓤꓹ ꓠꓬꓲ ꓡ ꓡꓳ ꓐꓯ ꓟ ꓣꓳ ꓡꓳꓸ ꓟꓳˍ ꓡꓳ꓿ ꓬꓲ ꓠꓬ ꓬꓲ ꓠꓬꓲ ꓟꓳꓻ ꓓꓴ ꓟꓶ ꓡꓰ ꓟ ꓑꓶꓸ ꓓꓴ ꓬꓲ ꓪꓽ ꓜꓴ ꓠꓲꓹ ꓘꓪ ꓟꓽ ꓫꓵ ꓠꓲꓹ ꓢꓲꓼˍ ꓡꓳ꓿ ꓮꓸ ꓫꓵ ꓑꓶꓸ ꓓꓴ ꓠꓲꓹ ꓟꓳꓻ ꓡ ꓡ ꓐꓰ ꓬꓲ ꓔꓯ ꓐꓯ ꓖꓶˍ ꓡꓳ꓿ ꓕꓱ ꓟ ꓠꓬ ꓓꓵꓽ ꓙꓽ ꓠꓬꓲ ꓓꓴ ꓥ ꓡꓳ꓿ ꓬꓲ ꓠꓬ ꓖꓳ ꓡꓱ ꓟꓬ ꓢꓶꓽ ꓠꓬꓲ ꓟꓳꓻ ꓡ ꓟ ꓑꓶꓸ ꓓꓴ ꓗꓹ ꓞꓲꓼ ꓔꓬ ꓕꓯ ꓬꓲ ꓔꓯ ꓢꓴ ꓡꓰ ꓕꓱ ꓡꓱ ꓕꓼ ꓟ ꓑꓱꓹ ꓟ ꓟꓳꓻ ꓡꓰ ꓕꓯ ꓬꓲ ꓠꓬ ꓠꓲꓹ ꓟ ꓟꓽ ꓙ꓿ ꓮꓽ ꓠꓱ ꓬꓲ ꓫꓸ ꓙꓵ ꓗꓳꓸ ꓡ ꓟ ꓠꓯ ꓞꓲ ꓟ ꓤꓲ ꓗꓪ ꓔꓬ ꓟ ꓐꓰ ꓮ ꓟꓶ ꓬꓲ ꓟꓬ ꓢꓶꓽ ꓒꓴ ꓡ ꓢꓲ ꓠꓬꓲ ꓬꓲ ꓔꓯ ꓢꓴ ꓡꓰ ꓓꓶꓽ ꓡ ꓔꓲꓸ ꓡ ꓐꓯ ꓡ ꓟ ꓠꓬ ꓮꓸ ꓫꓵ ꓟꓽ ꓥ ꓐꓯ ꓟ ꓬꓲ ꓢꓷꓸˍ ꓡꓳ꓿ ꓠꓯ ꓞꓲ ꓟ ꓘꓴꓽ ꓠꓯꓸ ꓘꓴꓽ ꓗꓪ ꓡ ꓟ ꓑꓶꓸ ꓓꓴ ꓠꓬꓲ ꓟꓳꓻ ꓓꓴ ꓗꓪ ꓮꓸ ꓫꓵ ꓔꓯ ꓥ ꓟꓲ ꓬꓲ ꓟꓳꓻ ꓘꓴꓽ ꓡꓰꓳ꓿ ꓬꓲ ꓠꓬ ꓟꓽ ꓙꓳ꓿ ꓖꓳ ꓡꓱ ꓠꓬꓲ ꓥꓳꓽ ꓙꓱ ꓕꓲ ꓟ ꓙꓳˍ ꓡꓳ꓿ ꓕꓲ ꓐꓱ ꓙꓳˍ ꓟ ꓠꓬ ꓬꓲ ꓪꓽ ꓔꓯ ꓙꓳˍ ꓟ ꓮꓸ ꓔꓳꓸ ꓟ ꓪ ꓜꓲ ꓡꓬꓽ ꓠꓯꓹ ꓟ ꓐꓱ ꓶ ꓠꓱꓸ ꓐꓯꓼ ꓢꓴ ꓠꓬꓲ ꓔ ꓟ ꓚꓰ ꓔ ꓟ ꓮꓸ ꓔꓳꓸ ꓔꓯ ꓟꓬꓱ ꓫꓵꓽ ꓗꓸ ꓡꓳ ꓐꓰ ꓐꓯ ꓘꓶꓽ ꓙꓳˍ ꓡꓳ꓿ ꓠꓬꓲꓸ ꓠꓬꓲ ꓥꓳꓽ ꓙꓱ ꓕꓱ ꓟ ꓐꓰ ꓕꓲ ꓡꓰ ꓒ-ꓡꓲ-ꓢꓲ ꓐꓴ ꓠꓬ ꓟꓬ ꓔꓶ ꓢꓴ ꓖꓳ ꓕꓲ ꓣꓳ ꓔꓯ ꓬꓰ ꓔꓬ ꓟ ꓥ ꓡꓳ꓿ ꓥ ꓡꓳ꓿ ꓬꓲꓼ ꓤ ꓠꓬꓲ ꓤ ꓐꓴ ꓣꓳ ꓤꓲ ꓗꓪ ꓥ ꓟꓲ ꓢꓲ ꓒꓽ ꓬꓰ-ꓢꓴ ꓔꓯ ꓣꓳ ꓘꓳ ꓣꓴ ꓗꓷ ꓗꓸ ꓠꓯꓸ ꓢꓲ ꓒꓽ ꓬꓰ-ꓢꓴ ꓗꓪ ꓐꓰ ꓣꓳ ꓟꓬ ꓢꓶꓽ ꓠꓬꓲ ꓟꓳꓻ ꓡ ꓗꓷ ꓗꓸ ꓠꓯꓸ ꓣꓳ ꓔꓯ ꓕꓱ ꓡꓱ ꓐꓯ ꓢꓴ ꓟꓲ ꓮ ꓟꓬꓹ ꓙꓳ ꓥꓳ꓿ ꓬꓲ ꓪꓽ ꓠꓬꓲ ꓟꓳꓻ ꓓꓴ ꓪꓽ ꓜꓲ ꓡꓬꓽ ꓠꓹ ꓟ ꓬꓲ ꓪꓽ ꓪꓽ ꓜꓲ ꓓꓻ ꓡꓳ ꓐꓰ ꓟꓴ ꓖꓶ ꓠꓹ ꓟ ꓐꓱ ꓶ ꓣꓳ ꓔꓯ ꓠꓬꓲꓸ ꓫꓵꓽ ꓟ ꓠꓬꓲꓸ ꓛꓬ ꓟ ꓣꓳ ꓔꓯ ꓑꓰꓹ ꓦꓬ ꓗꓷ ꓟ ꓕꓱ ꓡꓱ ꓫꓵꓽ ꓙꓳ ꓥꓳ꓿ ꓖꓳ ꓡꓱ ꓐꓯ ꓥ ꓟꓲ ꓠꓲꓹ ꓟ ꓕꓽ ꓢ ꓢꓲ ꓒꓽ ꓬꓰ-ꓢꓴ ꓔꓯ ꓟꓶ ꓔ ꓢꓴ ꓢꓲ ꓒꓽ ꓬꓰ-ꓢꓴ ꓔꓯ ꓢꓷꓸ ꓔ ꓢꓴ ꓠꓬ ꓮꓸ ꓫꓵ ꓔꓯ ꓥ ꓟꓲ ꓙꓽ ꓙꓲ ꓐꓴ ꓡ ꓡꓳ ꓐꓯ ꓟ ꓣꓳ ꓦ ꓫ ꓪꓽ ꓓꓴ ꓣꓴ ꓓꓴ ꓬꓰ ꓡꓯ꓿ ꓮ ꓡꓲ ꓔ ꓥ ꓬꓲ ꓐꓯ ꓠꓬ ꓟꓬ ꓔꓶ ꓢꓴ ꓖꓳ ꓕꓲ ꓣꓳ ꓟ ꓠꓬ ꓢꓲ ꓒꓽ ꓬꓰ-ꓢꓴ ꓔꓯ ꓢꓷꓸ ꓡꓰ ꓢꓲ ꓬꓲ ꓔꓯ ꓙꓵꓻ ꓡꓰ ꓟ ꓑꓶꓸ ꓓꓴ ꓮꓽ ꓟ ꓮꓸ ꓫꓵ ꓐꓯ ꓡ ꓥ ꓟꓲ ꓬꓲ ꓔꓯ ꓠꓬ ꓠꓬꓲꓸ ꓞꓹ ꓟꓽ ꓐ ꓡ꓾ ꓬꓲ ꓗꓹ ꓞꓲꓼ ꓠꓲꓹ ꓔꓯ ꓣꓴ ꓙꓰ ꓟꓽ ꓐ ꓡ꓿ ꓢꓲꓽ ꓫꓬ ꓕꓳ ꓶ ꓗꓪ ꓥ ꓟꓲ ꓕꓱ ꓡꓱ ꓐꓰ ꓙꓱ ꓡꓳ꓿ ꓢꓲ ꓒꓽ ꓬꓰ-ꓢꓴ ꓬꓲ ꓠꓱ ꓠꓲꓹ ꓔꓯ ꓮꓸ ꓫꓵ ꓥ ꓟꓲ ꓣꓳ ꓐꓰ ꓗꓷ ꓶ ꓡꓰ ꓠꓹ ꓟ ꓐꓱ ꓶ ꓬꓰ ꓟꓽ ꓐ ꓡ ꓐꓰ ꓐꓯ ꓔ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓦ ꓘꓴꓽ ꓠꓯꓸ ꓘꓴꓽ ꓗꓪ ꓣꓳ ꓦ ꓟꓬ ꓢꓶꓽ ꓒꓴ ꓗꓴꓸ ꓠꓹ ꓟ ꓢꓲ ꓒꓽ ꓬꓰ-ꓢꓴ ꓔꓯ ꓬꓲ ꓔꓬ ꓖꓴ ꓖꓶ ꓢꓲ ꓠꓬꓲ ꓢꓲ ꓒꓽ ꓬꓰ-ꓢꓴ ꓔꓯ ꓣꓳ ꓘꓳ ꓣꓴ ꓟꓶ ꓕꓯ ꓢꓲ ꓒꓽ ꓬꓰ-ꓢꓴ ꓐꓰ ꓕꓲ ꓡꓰ ꓞꓳ ꓙꓳ ꓢꓲ ꓢꓲ ꓒꓽ ꓬꓰ-ꓢꓴ ꓠꓬꓲ ꓟꓳꓻ ꓓꓴ ꓖꓳ ꓕꓲ ꓣꓳ ꓐꓱ ꓶ ꓣꓳ ꓢꓴ ꓙ ꓟꓳ ꓙ ꓠꓹ ꓟ ꓣꓳ ꓤꓲ ꓗꓪ ꓫꓬꓼ ꓕꓱ ꓙꓰ ꓡꓯ꓿ ꓢꓲ ꓒꓽ ꓬꓰ-ꓢꓴ ꓣꓳ ꓔꓯ ꓖꓶ ꓟ ꓠꓬꓲ ꓟꓳꓻ ꓓꓴ ꓕꓱ ꓟ ꓠꓬ ꓣꓳ ꓠꓯꓸ ꓘꓴꓽ ꓗꓪ ꓡꓰ ꓟꓽ ꓢ ꓔ ꓔ ꓐꓰ ꓠꓱꓸ ꓐꓯꓼ ꓢꓴ ꓔꓯ ꓥ ꓟꓲ ꓖꓶ ꓐ ꓡ ꓠꓹ ꓟ ꓢꓲ ꓒꓽ ꓬꓰ-ꓢꓴ ꓠꓬ ꓚꓱ ꓚꓱ ꓮ ꓟꓶ ꓫꓸ ꓓꓻ ꓟ ꓪꓴ-ꓢ ꓪꓽ ꓠꓬꓲ ꓟ ꓪꓴ-ꓢ ꓥꓳ ꓐꓯ ꓟ ꓔꓯ ꓣꓳ ꓟꓷꓽ ꓠꓷꓹ ꓘꓶꓽ ꓗꓪ ꓐꓰ ꓥ ꓟꓲ ꓣꓳ ꓣꓱꓽ ꓬꓰ ꓟ ꓗꓪ ꓐꓰ ꓥ ꓟꓲ ꓢꓷꓸ ꓙ ꓟꓳ ꓙ ꓠꓹ ꓟ ꓐꓱ ꓶ ꓫꓬꓼ ꓕꓱ ꓙꓰ ꓡꓯ ꓢ ꓟꓳ꓿ ꓕꓲ ꓗꓪ ꓥꓪ ꓖꓶ ꓙꓬ ꓗꓪ ꓕꓲ ꓞꓲꓼ ꓕꓲ ꓑ ꓔꓬ ꓟ ꓥꓪ ꓪꓴ-ꓢ ꓥꓪ ꓬꓲꓼ ꓬꓰ ꓟ ꓮꓽ ꓙꓵ ꓔꓯ ꓪꓴ-ꓢ ꓡꓰ ꓡꓴ ꓖꓶ ꓔꓬ ꓐꓲ ꓜꓲ ꓢꓴ ꓟꓽ ꓐꓲ ꓜꓲ ꓢꓴ ꓮꓽ ꓙꓵ ꓢꓴ ꓔꓯ ꓠꓲꓹ ꓠꓴ ꓟ ꓪꓴ-ꓢ ꓠꓴ ꓠꓲꓹ ꓙꓳˍ ꓟ ꓥꓪ ꓪꓴ-ꓢ ꓥꓳ꓿ ꓣꓱꓽ ꓛꓰ ꓖꓶ ꓢꓴ ꓥꓪ ꓪꓴ-ꓢ ꓥꓳ꓿ ꓥꓪ ꓜꓶꓻ ꓠꓯꓸ ꓗꓪ ꓙꓰ ꓟꓳ ꓖꓶ ꓢꓴ ꓮꓸ ꓫꓵ ꓗꓪ ꓟꓲ ꓠꓴ ꓠꓲꓹ ꓖꓶ ꓢꓴ ꓥꓪ ꓜꓶꓻ ꓠꓯꓸ ꓗꓪ ꓬꓲ ꓠꓴ ꓠꓲꓹ ꓐꓲ ꓡꓶꓽ ꓡꓰꓳ꓿ ꓫꓸ ꓟꓳ ꓐꓯ ꓖꓴ ꓟꓽ ꓓ꓿ ꓦ ꓓꓲ ꓑꓳ ꓗꓪ ꓬꓲ ꓬꓰ ꓟ ꓢꓯꓼ ꓪ꓿ ꓗꓪ ꓗꓳ ꓓꓲ ꓗꓪ ꓬꓲ ꓬꓰ ꓟ ꓢꓯꓼ ꓪ꓿ ꓥꓪ ꓜꓶꓻ ꓠꓯꓸ ꓗꓪ ꓬꓲ ꓠꓴ ꓠꓲꓹ ꓐꓲ ꓡꓶꓽ ꓡꓰꓳ꓿ ꓥꓪ ꓦ ꓠꓬꓲ ꓟꓳꓻ ꓓꓴ ꓪꓴ-ꓢ꓿ꓐꓲ ꓜꓲ ꓢꓴ ꓟꓽ ꓐꓲ ꓜꓲ ꓢꓴ ꓮꓽ ꓙꓵ ꓢꓴ ꓔꓯ ꓠꓲꓹ ꓠꓴ ꓟ ꓪꓴ-ꓢ ꓠꓴ ꓠꓲꓹ ꓙꓳˍ ꓟ ꓥꓪ ꓪꓴ-ꓢ ꓥꓳ꓿ ꓣꓱꓽ ꓛꓰ ꓖꓶ ꓢꓴ ꓥꓪ ꓪꓴ-ꓢ꓿ ꓥꓪ ꓜꓶꓻ ꓠꓯꓸ ꓗꓪ ꓙꓰ ꓟꓳ ꓖꓶ ꓢꓴ ꓮꓸ ꓫꓵ ꓗꓪ ꓟꓲ ꓠꓴ ꓠꓲꓹ ꓖꓶ ꓢꓴ ꓥꓪ ꓜꓶꓻ ꓠꓯꓸ ꓗꓪ ꓬꓲ ꓠꓴ ꓠꓲꓹ ꓐꓲ ꓡꓶꓽ ꓡꓰꓳ꓿ ꓫꓸ ꓟꓳ ꓐꓯ ꓖꓴ ꓟꓽ ꓓ꓿ ꓦ ꓓꓲ ꓑꓳ ꓗꓪ ꓬꓲ ꓬꓰ ꓟ ꓢꓯꓼ ꓪ꓿ ꓗꓪ ꓗꓳ ꓓꓲ ꓗꓪ ꓬꓲ ꓬꓰ ꓟ ꓢꓯꓼ ꓪ꓿ ꓥꓪ ꓜꓶꓻ ꓠꓯꓸ ꓗꓪ ꓬꓲ ꓠꓴ ꓠꓲꓹ ꓐꓲ ꓡꓶꓽ ꓡꓰꓳ꓿ ꓥꓪ ꓦ ꓠꓬꓲ ꓟꓳꓻ ꓓꓴ ꓪꓴ-ꓢ꓿ ꓥꓪ ꓜꓶꓻ ꓠꓯꓸ ꓗꓪ ꓙꓰ ꓟꓳ ꓖꓶ ꓢꓴ ꓮꓸ ꓫꓵ ꓗꓪ ꓟꓲ ꓠꓴ ꓠꓲꓹ ꓖꓶ ꓢꓴ ꓥꓪ ꓜꓶꓻ ꓠꓯꓸ ꓗꓪ ꓬꓲ ꓠꓴ ꓠꓲꓹ ꓐꓲ ꓡꓶꓽ ꓡꓰꓳ꓿ ꓫꓸ ꓟꓳ ꓐꓯ ꓖꓴ ꓟꓽ ꓓ꓿ ꓦ ꓓꓲ ꓑꓳ ꓗꓪ ꓬꓲ ꓬꓰ ꓟ ꓝꓮꓲ ꓚ ꓢꓴ ꓥ ꓟꓲ ꓢꓲ-ꓢꓲ-ꓡꓲ-ꓬ ꓗꓴ ꓢꓲ ꓟꓲ ꓡꓰ ꓧꓪ ꓗꓴꓸ ꓓꓵ 103 ꓓꓴ ꓚꓴ ꓔꓯ ꓐꓯ ꓟ ꓗꓷ ꓩꓴ ꓡ ꓥꓳ꓿ ꓮꓽ ꓙꓵ ꓔꓯ ꓧꓪ ꓧꓪ ꓕꓱ ꓕꓲ ꓠꓽ ꓧꓪ ꓗꓴꓸ ꓓꓵ 103 ꓓꓴ ꓚꓴ ꓔꓯ ꓐꓯ ꓟ ꓖꓽ ꓟ ꓚꓱꓹ ꓗꓪ ꓐꓰ ꓠꓬꓲꓸ ꓠꓬꓲ ꓗꓪ ꓠꓬ ꓗꓹ ꓞꓲꓼ 103 ꓝꓲˍ ꓟ ꓬꓲꓻ ꓫꓱꓹ ꓐꓴ ꓔꓯ ꓐꓯ ꓟ ꓖꓶ ꓩꓴ ꓡ ꓥꓳ꓿ ꓡ ꓞꓳ ꓕꓲ ꓣꓳ 103 ꓐꓯ ꓟ ꓠꓬ ꓚꓵ ꓚꓵ ꓠꓬ 103 ꓠꓹ ꓟ ꓜꓽˍ ꓟ 103 ꓠꓹ ꓟ ꓣꓱꓽ ꓬꓰˍ ꓟ ꓬꓲ ꓫꓱꓹ ꓙꓳˍ ꓟ ꓪꓴꓸ ꓠꓬꓲ ꓥ ꓡꓳ꓿ 103 ꓟ ꓠꓬ ꓬꓲ ꓓꓻ ꓬꓲ ꓬꓲ ꓔꓱꓹ ꓬꓲ ꓟꓶ ꓔ ꓟ ꓡꓯꓼ ꓫꓴꓸ ꓕꓲ ꓟ ꓥ ꓐꓯ ꓥ ꓟꓲ ꓡꓯꓼ ꓫꓵ 103 ꓠꓽ ꓗꓪꓽ ꓫꓵꓽ ꓠꓹ ꓟ ꓣꓳ ꓔꓯ ꓶꓼ ꓙꓳˍ ꓟ ꓥ ꓡꓳ꓿ ꓕꓱ ꓕꓲ ꓧꓪꓹ ꓗꓪ ꓠꓬ ꓮꓽ ꓙꓵ 103 ꓠꓹ ꓟ ꓐꓱ ꓶ ꓢꓷꓸ ꓠꓽ ꓔ ꓟ 103 ꓝꓲˍ ꓟ ꓬꓲ ꓫꓱꓹ 103 ꓝꓲˍ ꓟ ꓣꓱꓽ ꓬꓰ ꓚꓱꓹ ꓐꓴ ꓔꓯ ꓐꓯ ꓟꓸ ꓖꓶ ꓩꓴ ꓡ ꓥꓳ꓿ 103 ꓝꓲˍ ꓟ ꓬꓲ ꓫꓱꓹ ꓐꓯ ꓟ ꓠꓬ ꓮꓸ ꓫꓵ ꓥ ꓡ꓿ 103 ꓝꓲˍ ꓟ ꓬꓲ ꓫꓱꓹ ꓐꓯ ꓟ ꓠꓬ ꓧꓪꓽ ꓗꓳ ꓓꓵ ꓕꓲ ꓒꓳꓹ ꓠꓲꓹ ꓟ ꓕꓲ ꓒꓳꓹ ꓐꓰ ꓠꓲꓹ ꓟ ꓓꓵꓽ ꓙꓽ ꓚꓴ ꓕꓲ ꓒꓳꓹ ꓗꓪ ꓜꓲ ꓖꓴ ꓚꓳ ꓠꓹ ꓟ ꓣꓱꓽ ꓬꓰ ꓚꓴ ꓔꓯ ꓐꓯ ꓟ ꓥ ꓡꓳ꓿ ꓬꓲ ꓪꓴꓸ ꓮ ꓒ ꓬꓲ ꓮ ꓕꓯ ꓠꓬ ꓬꓲ ꓪꓴꓸ ꓬꓲ ꓪꓴꓸ ꓔꓴˍ ꓕꓯ ꓠꓬ ꓖꓳ ꓟꓬ ꓒꓳꓹ ꓡꓶꓸ ꓙꓰˍ ꓟ ꓔꓯ ꓟꓽ ꓙꓽ ꓪ꓿ ꓖꓳ ꓡꓱ ꓥ ꓟꓲ ꓟꓶ ꓫꓵ ꓡ ꓕꓯ ꓕꓱ ꓡꓱ ꓮꓸ ꓔꓲꓸ ꓤ ꓟ ꓬꓲ ꓫꓱꓹ ꓠꓬ ꓧꓪꓽ ꓗꓳ ꓓꓵ 103 ꓟ ꓞꓳ ꓜꓴꓻ ꓚꓴ ꓔꓯ ꓟꓶ ꓡꓰ ꓝꓲ ꓐ ꓡ ꓟ ꓥ ꓡꓳ꓿ ꓕꓱ ꓗꓪ ꓣꓳ ꓝꓲꓸ ꓔ ꓓꓴ ꓕꓲ ꓫꓵꓽ ꓠꓬ ꓧꓪꓽ ꓗꓳ ꓓꓵ 103 ꓝꓲˍ ꓟ ꓬꓲ ꓫꓱꓹ ꓧꓪꓽ ꓗꓳ ꓓꓵ 103 ꓝꓲˍ ꓟ ꓣꓱꓽ ꓬꓰ ꓚꓴ ꓔꓯ ꓕꓲ ꓚ ꓗꓸ ꓠꓯꓸ ꓕꓲ ꓚ ꓬꓲꓼ ꓪ ꓡꓳ ꓐꓯ ꓟ ꓥ ꓡꓳ꓿ 103 ꓟ ꓬꓲ ꓫꓱꓹ 103 ꓟ ꓣꓱꓽ ꓬꓰ ꓚꓴ ꓔꓯ ꓟꓶ ꓤ ꓬꓲ ꓖꓶˍ ꓟ ꓠꓬ ꓗꓸ ꓞꓲ 103 ꓟ ꓞꓳ ꓜꓴꓻ ꓚꓴ ꓔꓯ ꓟꓶ ꓡꓰ ꓝꓲˍ ꓟ ꓥ ꓡꓳ꓿ ꓮ ꓟꓶ ꓟ ꓦꓬꓼ ꓠꓬꓲ ꓗꓪ ꓟ ꓞꓳ ꓤ ꓮꓽ ꓟꓬꓹ ꓠꓬ 103 ꓝꓲˍ ꓟ ꓬꓲ ꓫꓱꓹ 103 ꓝꓲˍ ꓟ ꓣꓱꓽ ꓬꓰ ꓚꓴ ꓢꓲ ꓟꓽ ꓞꓲ ꓖꓳ ꓓꓱ 103 ꓝꓲˍ ꓟ ꓔꓯ ꓐꓬ ꓡꓰ ꓝꓲˍ ꓟ ꓚꓴ ꓬꓲ ꓫꓱꓹ ꓕꓱ ꓟ ꓔꓯ ꓡꓰ ꓬꓲꓻ ꓔꓬ ꓟ ꓠꓬ ꓟꓬꓽ ꓠꓬꓲ ꓥ ꓡꓳ꓿ ꓝꓮꓲ ꓕꓲ ꓚꓴ ꓠꓬ ꓧꓪꓽ ꓗꓳ ꓓꓵ 103 ꓝꓲ ꓟ ꓚꓴ ꓔꓯ ꓧꓪꓽ ꓗꓳ ꓓꓵ 103 ꓡꓰ ꓝꓲˍ ꓟ ꓚꓴ ꓡꓰ ꓐꓰ ꓣꓱꓽ ꓬꓰ ꓔꓬ ꓟ ꓥ ꓡꓳ꓿ ꓔꓯ ꓥꓳ ꓕꓲ ꓠꓬꓲ ꓗꓪ ꓬꓲꓻ ꓗꓳ ꓛꓲ ꓡꓱ ꓠꓬꓲ ꓕꓴ ꓢ ꓕꓴ ꓛꓲ ꓟ ꓠꓬ ꓧꓪꓽ ꓗꓳ ꓓꓵ ꓐꓱ ꓶ ꓟꓽ ꓞꓲ ꓟ ꓑꓶꓸ ꓓꓴ ꓕꓲ ꓠꓬꓲ ꓗꓪ ꓕꓲ ꓕꓴ ꓡꓰ ꓛꓲ ꓠꓬ 103 ꓓꓴ ꓐꓱ ꓶ ꓬꓲ ꓫꓱꓹ ꓕꓲ ꓟ ꓣꓱꓽ ꓬꓰ ꓚꓴ ꓕꓲ ꓟ ꓥ ꓡꓳ ꓐꓰ ꓓꓵꓽ ꓙꓽ ꓟꓶ ꓔꓬ ꓡꓳ꓿ ꓚꓵ ꓚꓵ ꓬꓲꓻ ꓗꓳ ꓛꓲ ꓛꓲ ꓡꓱ ꓛꓲ ꓟ ꓠꓬ ꓧꓪꓽ ꓗꓳ ꓓꓵ ꓐꓱ ꓶ ꓕꓲ ꓔꓲꓸ ꓟꓲ ꓟꓽ ꓞꓲ ꓟ ꓥꓳ꓿ 103 ꓝꓲˍ ꓟ ꓬꓲ ꓫꓱꓹ 103 ꓝꓲˍ ꓟ ꓣꓱꓽ ꓬꓰ ꓚꓴ ꓠꓬ ꓬꓲꓻ ꓪꓴꓸ ꓬꓲꓻ ꓪꓴꓸ ꓔꓴˍ ꓕꓯ ꓬꓲꓻ ꓫꓸ ꓓꓴ ꓙꓳˍ ꓐꓯ ꓥ ꓟꓲ ꓟꓶ ꓤ ꓗꓪ ꓠꓬ ꓣꓳ ꓧꓪꓽ ꓗꓳ ꓓꓵ ꓐꓱ ꓶ ꓮꓽ ꓘꓶꓸ ꓜꓲ ꓡ ꓝꓲˍ ꓡꓳ ꓐꓰ ꓢꓲ ꓪ ꓟ ꓥ ꓡꓳ꓿ ꓣꓳ ꓕꓲ ꓠꓬꓲ ꓡꓰ ꓕꓲ ꓠꓬꓲ ꓗꓸ ꓞꓲ 103 ꓠꓹ ꓟ ꓐꓱ ꓶ ꓠꓬ ꓮ ꓟꓶ ꓐꓯ ꓟꓴ ꓖꓶˍ ꓟ ꓚꓱꓹ ꓐꓴ ꓔꓯ ꓦꓵꓻ ꓠ ꓔ ꓟ ꓥ ꓡꓳ꓿ ꓬꓲ ꓪꓴꓸ ꓠ ꓑ ꓕꓲ ꓠꓬ ꓠꓯꓼ ꓙ ꓙꓽ ꓠꓯ ꓠꓯ ꓕꓯ ꓜꓽ ꓓꓴ ꓜꓽˍ ꓟ ꓠꓬ ꓧꓪꓽ ꓗꓳ ꓓꓵ 103 ꓓꓴ ꓔꓯ ꓟꓬꓽ ꓠꓬꓲ ꓬꓲꓻ ꓙ ꓔꓳ ꓙ ꓖꓶˍ ꓟ ꓥ ꓡꓳ꓿ ꓔꓬ ꓢ ꓝꓲˍ ꓟ ꓗꓪ ꓟꓽ ꓓ ꓬꓳꓸ ꓙꓰˍ ꓟ ꓚꓱꓹ ꓕꓲ ꓟ ꓟꓲ ꓥ ꓡꓳ꓿ ꓠꓯꓼ ꓠꓯꓼ ꓕꓯ ꓙ ꓙꓽˍ ꓟ ꓠꓬ ꓖꓳ ꓓꓱ ꓠꓯꓸ ꓗꓪ ꓪꓴꓽ ꓡ ꓟꓳꓻ ꓡ ꓚꓱꓹ ꓔꓯ ꓢꓯꓼ ꓡꓴ ꓖꓶ ꓢꓲ ꓠꓬꓲ ꓕꓲ ꓠꓬꓲ ꓡꓱꓸ ꓗꓪ ꓢ ꓡꓲ ꓠ ꓟꓽ ꓙꓽ ꓪ ꓡꓰ ꓠꓹ ꓟ ꓐꓱ ꓶ ꓗ ꓕ ꓚ ꓖꓶˍ ꓟ ꓥ ꓡꓳ꓿ ꓠꓯꓼ ꓙ ꓮ ꓕꓯ ꓟꓲ ꓙꓽ ꓢꓴ ꓐꓴ ꓠꓬ ꓟꓬꓱꓽ ꓔꓯ ꓪ ꓜꓲ ꓬꓰ ꓐ ꓡ ꓟ ꓡꓰ ꓐꓰ ꓓꓵꓽ ꓙꓽ ꓙꓽ ꓝꓲˍ ꓟ ꓗꓪ ꓥ ꓟꓲ ꓪ ꓜꓲ ꓜꓲ ꓡ ꓟ ꓥ ꓡꓳ꓿ ꓖꓳ ꓟ ꓑꓶꓸ ꓓꓴ ꓔꓬ ꓢ ꓠꓲꓹ ꓫꓵˍ ꓠꓬ ꓕꓲ ꓠꓬꓲ ꓐꓱ ꓶ ꓬꓳꓸ ꓙꓰˍ ꓟ ꓬꓳꓸ ꓙꓰˍ ꓟ ꓠꓯꓼ ꓙ ꓔꓯ ꓟꓽ ꓓ ꓟꓽ ꓞ ꓙꓽ ꓠ ꓔ ꓟ ꓥ ꓡꓳ꓿ ꓝꓮꓲ ꓕꓲ ꓚꓳ ꓠꓬ ꓪꓴꓽ ꓧꓶ ꓠꓽ ꓔꓬ ꓢ ꓢꓴ ꓮꓽ ꓙꓵ ꓠꓬ ꓟꓬꓱꓽ ꓬꓲꓼ ꓙꓵ ꓠꓽ ꓙꓵ ꓕꓱ ꓡꓱ ꓘꓶꓽ ꓔ ꓟ ꓥ ꓡꓳ꓿ ꓪꓴꓽ ꓧꓶ ꓠꓽ ꓐꓯ ꓟ ꓗꓪ ꓩꓴ ꓣꓱꓽ ꓢꓲ ꓪꓴꓽ ꓧꓶ ꓠꓽ ꓟ ꓪꓰ-ꓓꓲ-ꓬꓳ ꓡꓳꓸ ꓠꓬꓲ ꓢꓲ ꓪꓴꓽ ꓧꓶ ꓠꓽ ꓟ ꓕꓱ ꓡꓱ ꓫꓵꓽ ꓔꓯ ꓟꓽ ꓬꓰ ꓬꓰ ꓐꓰ ꓒ ꓐꓲ ꓠꓽ ꓟ ꓔꓯ ꓐꓯ ꓟ ꓥ ꓡꓳ꓿ ꓒ ꓐꓴ ꓬꓲꓼ ꓔ ꓢꓲ ꓪꓴꓽ ꓧꓶ ꓠꓽ ꓟ ꓠꓬ ꓔꓬ ꓢ ꓝꓲˍ ꓟ ꓬꓲ ꓫꓱꓹ ꓣꓱꓽ ꓬꓲ ꓚꓱꓹ ꓠꓯꓸ ꓗꓪ ꓟ ꓕꓲ ꓟ ꓥ ꓡꓳ꓿ ꓝꓮꓲ ꓕꓲ ꓚꓳ ꓠꓬ ꓠꓯ ꓠꓯ ꓗꓪ ꓫꓵꓽ ꓫꓵ ꓕꓲ ꓐꓶ 30 ꓟꓲ ꓠꓲꓸ ꓙ ꓗꓴ ꓫꓱ꓿ ꓠꓯ ꓠꓯ ꓗꓪ ꓟꓲꓽ ꓦꓲ ꓫ ꓟꓶˍ ꓟ ꓗꓪ ꓫꓵꓽ ꓫꓵ ꓕꓲ ꓐꓶ ꓞꓲ 30 ꓟꓲ ꓠꓲꓸ ꓞꓲ ꓙ ꓗꓴ ꓫꓱˍ ꓟ ꓠꓬ ꓐꓱꓼ ꓟꓴ ꓔꓯ ꓢꓯꓼ ꓚꓳ ꓐ ꓡ ꓝꓲˍ ꓟ ꓡꓰ ꓟꓽ ꓞꓲ ꓖꓳ ꓓꓱ ꓠꓯꓸ ꓗꓪ ꓟ ꓬꓲ ꓔꓳ ꓐꓴ ꓔꓯ ꓣꓳ ꓦ ꓖꓶ ꓐ ꓡ ꓢꓲ ꓖꓳ ꓓꓱ ꓐꓰ ꓠꓲꓹ ꓟ ꓔꓯ ꓔꓬ ꓢ ꓡꓰ ꓝꓲˍ ꓥꓳ꓿ ꓝꓮꓲ ꓕꓲ ꓚꓳ ꓠꓬ ꓕꓲ ꓙꓵꓹ ꓠꓬꓲ ꓔ ꓖꓶ ꓕ ꓑꓳꓸ 2 ꓟꓲ ꓠꓲꓸ ꓞꓲ ꓙ ꓗꓴ ꓫꓱ꓿ ꓮ ꓟꓶ ꓟ ꓦꓬꓼ ꓠꓬꓲ ꓗꓪ ꓬꓲꓻ ꓪ ꓟ ꓟꓬꓱꓽ ꓟꓬꓽ ꓠꓬꓲ ꓠꓬ ꓠꓬꓲ ꓔ ꓢꓲ ꓬꓲꓻ ꓪ ꓟ ꓟꓬꓱꓽ ꓥ ꓡꓳ꓿ ꓟꓶ ꓤ ꓠꓬꓲ ꓔ ꓗꓷ ꓟ ꓪꓴꓸ ꓠꓬꓲ ꓖꓳ ꓓꓱ ꓔꓬ ꓢ ꓓꓴ ꓚꓴ ꓔꓯ ꓟꓽ ꓐꓬ ꓡꓰ ꓠꓹ ꓟ ꓐꓱ ꓶ ꓠꓬ ꓕꓲ ꓙꓵꓹ ꓠꓬꓲ ꓔ ꓗꓷ ꓕ ꓑꓳꓸ 2 ꓟꓲ ꓠꓲꓸ ꓙ ꓗꓴ ꓫꓱ ꓠꓹ ꓔ ꓟ ꓥ ꓡꓳ꓿ ꓦꓲ ꓘꓴ ꓟꓬꓱꓽ ꓬꓰ ꓦꓲ ꓘꓴ ꓟꓬꓱꓽ ꓬꓰˍ ꓟ ꓥ ꓟꓲ ꓔꓬ ꓢ ꓠꓹ ꓞꓲ ꓡꓱ ꓡꓯꓼ ꓡꓱˍ ꓟ ꓡꓰ ꓕꓲ ꓡꓰ ꓥ ꓡꓳ꓿ ꓖꓳ ꓟ ꓑꓶꓸ ꓓꓴ ꓕꓲ ꓠꓬꓲ ꓡꓰ ꓕꓲ ꓠꓬꓲ ꓗꓪ ꓔꓬ ꓢ ꓠꓹ ꓟ ꓐꓱ ꓶ ꓠꓬ ꓦꓲ ꓘꓴ ꓟꓬꓱꓽ ꓔꓯ ꓐ ꓡ ꓗꓪ ꓞꓲ ꓬꓰ ꓢꓲ ꓔꓬ ꓢ ꓠꓹ ꓞꓳ ꓙꓳ ꓙꓰ ꓡꓯ꓿ ꓝꓮꓲ ꓕꓲ ꓚꓱꓹ ꓚꓱꓹ ꓬꓲꓻ ꓓꓳ ꓠꓹ ꓖꓳ ꓓꓱ ꓡꓱ ꓖꓶˍ ꓟ ꓡꓰ ꓚꓲ ꓘꓹ ꓬꓰˍ ꓟ ꓔꓯ ꓮ ꓕꓯ ꓥ ꓟꓲ ꓬꓰ ꓖꓶ꓿ ꓕꓲ ꓠꓬꓲ ꓡꓰ ꓕꓲ ꓠꓬꓲ ꓚꓱꓹ ꓬꓲꓻ ꓓꓳ ꓠꓹ ꓖꓳ ꓓꓱ ꓡꓱ ꓖꓶˍ ꓟ ꓡꓰ ꓚꓲ ꓘꓹ ꓬꓰˍ ꓟ ꓠꓬ ꓖꓳ ꓓꓱ ꓔꓯ ꓡꓳꓸ ꓐꓲ ꓡ ꓝꓲˍ ꓟ ꓡꓰ ꓟꓽ ꓞꓲ ꓠꓲꓹ ꓟ ꓐꓰ ꓖꓳ ꓓꓱ ꓔꓬ ꓢ ꓠꓹ ꓟ ꓐꓱ ꓶ ꓟꓬꓽ ꓠꓬꓲ ꓬꓲꓼ ꓙ ꓖꓶˍ ꓟ ꓥ ꓡꓳ꓿ ꓕꓲ ꓠꓬꓲ ꓗꓪ 15 ꓟꓲ ꓠꓲꓸ ꓞꓲ ꓚꓱꓹ ꓬꓲꓻ ꓓꓳ ꓠꓹ ꓖꓳ ꓓꓱ ꓡꓱ ꓖꓶ ꓡꓰ ꓚꓲ ꓘꓹ ꓬꓰ ꓖꓶ ꓠꓹ ꓔ ꓟ ꓥ ꓡꓳ꓿ ꓖꓳ ꓟ ꓡꓰ ꓟꓽ ꓞꓲ ꓗꓸ ꓞꓲ ꓔꓬ ꓢ ꓟ ꓞꓳ ꓫꓱ ꓚꓱꓹ ꓔꓯ ꓟꓶ ꓡꓰ ꓠꓹ ꓟ ꓐꓱ ꓶ ꓠꓬ ꓕꓱ ꓡꓱ ꓫꓵꓽ ꓔꓯ ꓥ ꓟꓲ ꓬꓰ ꓠꓹ ꓔ ꓟ ꓥ ꓡꓳ꓿ ꓖꓳ ꓗꓪ ꓕꓱ ꓗꓪ ꓞꓹ ꓙꓲˍ ꓠꓬ ꓙ ꓖꓴ ꓫꓱ ꓙꓰ ꓮ ꓡꓲ ꓐ ꓡ ꓮ ꓡꓲ ꓙ ꓖꓴ ꓫꓱ ꓪꓽ ꓚꓲ ꓪꓽ ꓙꓲ ꓓꓯ ꓧꓪꓽ ꓗꓳ ꓓꓱ ꓐꓱ ꓶ ꓝꓲ ꓖꓴ ꓙꓳˍ ꓟ ꓙꓽ ꓫꓵ ꓙꓽ ꓙꓲ ꓑꓴ ꓔꓯ ꓡꓰ ꓙꓽ ꓬꓲꓻ ꓙ ꓔꓯ ꓮꓽ ꓟꓬꓹ ꓓꓳ ꓜꓽ ꓓꓴ ꓔꓯ ꓟꓽ ꓗꓷꓹ ꓡꓰ ꓠ ꓜꓽ ꓦꓲ ꓞꓲ ꓔꓯ ꓮ ꓘꓶ ꓕꓽ ꓦꓲ ꓟꓶ ꓡꓰ ꓝꓲ ꓬꓲꓻ ꓙꓵꓽ ꓓꓴ ꓙꓳ ꓡꓰ ꓜꓽ꓿ ꓟꓶꓽ ꓘꓶꓽ ꓬꓲꓼ ꓔ ꓦ ꓕꓯ ꓜꓽ ꓓꓴ ꓮꓽ ꓟꓬꓹ ꓕꓽ ꓜꓽ꓿ ꓛꓱꓼ ꓡꓱ ꓛꓱꓽˍ ꓟ ꓔꓯ ꓠꓽ ꓗꓷ ꓐ ꓡ ꓠꓬ ꓠꓽ ꓗꓷ꓿ ꓞꓽ ꓐꓳ ꓐꓬꓽ ꓮꓽ ꓟꓬꓹ ꓙꓽˍ ꓟ ꓬꓲ ꓛꓲ ꓬꓲ ꓔꓯ ꓕꓽ ꓓꓳ꓿ ꓮ ꓟꓶ ꓐꓯ ꓟꓴ ꓗꓷ ꓗꓷ ꓟ ꓗꓹ ꓞꓲꓼ ꓔꓬ ꓢ ꓝꓲˍ ꓟ ꓬꓲ ꓫꓱꓹ ꓗꓹ ꓞꓲꓼ ꓔꓬ ꓢ ꓝꓲˍ ꓟ ꓣꓱꓽ ꓬꓲ ꓚꓱꓹ ꓐꓴ ꓔꓯ ꓠꓬ ꓦꓯꓸ ꓡꓳ ꓢꓴ ꓬꓽ ꓪꓴꓽ ꓪꓯꓼ ꓢꓯꓼ ꓗꓪ ꓐꓯ ꓔ ꓟ ꓔꓯ ꓕꓲ ꓞ ꓐꓯ ꓟ ꓖꓶ ꓩꓴ ꓡ ꓗꓷ ꓟ ꓥ ꓡꓳ꓿ ꓠꓲꓹ ꓟ ꓗꓹ ꓞꓲꓼ ꓢꓲ ꓧꓪꓽ ꓗꓳꓸ ꓓꓵ ꓔꓬ ꓢ ꓠꓲꓹ ꓫꓵ ꓠꓬ ꓕꓯ ꓢꓲ ꓗꓪ ꓐꓯ ꓡꓳꓸ ꓬꓰ ꓟ ꓔꓯ ꓕꓲ ꓠꓬꓲꓸ ꓡꓰ ꓕꓲ ꓠꓬꓲ ꓬꓲꓻ ꓔꓬ ꓟ ꓬꓲ ꓫꓱꓹ ꓒꓬꓱꓼ ꓡ ꓠꓹ ꓟ ꓬꓲ ꓢꓯꓼ ꓕꓵꓼ ꓡꓯ ꓐꓰ ꓐꓯ ꓖꓶ ꓠꓲꓹ ꓫꓵˍ ꓡꓳ꓿ ꓮꓽ ꓙꓵ ꓢꓴ ꓧꓪꓸ ꓧꓪ ꓔꓬ꓿ꓕꓲ ꓠꓬꓲ ꓡꓰ ꓕꓲ ꓠꓬꓲ ꓡꓳ ꓙ ꓔ ꓙ ꓢꓴ ꓥꓪ ꓥꓳ ꓡꓳ ꓗꓴ ꓢꓲ ꓒ ꓥꓳ ꓠꓴ ꓠꓬ ꓟꓲ ꓟꓲ ꓓꓳ ꓡ ꓗꓪ ꓐꓲ ꓟꓲ ꓟꓲ ꓖꓶ ꓡꓰ ꓗꓪ ꓛꓲ ꓟꓳ ꓡꓳ ꓢ ꓗꓪ ꓮ ꓕꓯ ꓟꓲ ꓡꓳ ꓙ ꓮ ꓡꓲ ꓗꓪ ꓛꓲ ꓬꓲ ꓥ ꓟꓲ ꓬꓲ ꓓꓴ ꓡꓯ ꓠꓯ ꓗꓪ ꓥꓪ ꓔꓯ ꓑꓲ ꓔ ꓙ ꓗꓷ ꓢꓴ ꓢꓲ ꓒ ꓟꓶ ꓦ ꓦ ꓟ ꓡꓰ ꓐꓰ ꓟꓶ ꓞ ꓥ ꓟꓲ ꓐ ꓗꓷ ꓢꓴ ꓟꓴ ꓗꓪ ꓗꓪ ꓟ ꓢꓲ ꓒ ꓔꓯ ꓫꓱ ꓗꓷ ꓥꓪ ꓥꓳ ꓡꓳ ꓗꓴ ꓢꓲ ꓒ ꓥꓳ ꓕꓳ ꓥꓳ ꓙ ꓟꓲ ꓠꓴ ꓠꓯ ꓗꓪ ꓢꓲ ꓡꓲ ꓗ ꓛꓲ ꓔꓬ ꓟ ꓠꓬꓲ ꓙꓴ ꓟ ꓛꓳ ꓠꓴ ꓠꓬ ꓦ ꓡꓱ ꓐꓳ ꓓ ꓟ ꓕꓲ ꓞꓲ ꓢꓯꓸ ꓟꓬ ꓖꓶ ꓢꓴ ꓥꓳ ꓫꓸ ꓟꓳ ꓐꓯ ꓟꓲ ꓐꓯ ꓖꓴ ꓟ ꓓ ꓥꓪ ꓢꓲ ꓒ꓿ ꓫꓱ ꓗꓷ ꓦ ꓡꓱ ꓡꓴ ꓬ꓿ꓕꓲ ꓠꓬꓲ ꓡꓰ ꓕꓲ ꓠꓬꓲ ꓡꓳ ꓙ ꓔ ꓙ ꓢꓴ ꓥꓪ ꓥꓳ ꓡꓳ ꓗꓴ ꓢꓲ ꓒ ꓥꓳ ꓠꓴ ꓠꓬ ꓟꓲ ꓟꓲ ꓓꓳ ꓡ ꓗꓪ ꓐꓲ ꓟꓲ ꓟꓲ ꓖꓶ ꓙ ꓟꓲ ꓡꓳꓸ ꓙ꓿ ꓮ ꓡꓲ ꓗꓪ ꓛꓲ ꓬꓲ ꓥ ꓟꓲ ꓬꓲ ꓓꓵ ꓡꓯ ꓠꓯ ꓗꓪ ꓥꓪ ꓔꓯ ꓑꓲ ꓔ ꓙ ꓖꓶ ꓢꓴ ꓢꓲ ꓒ ꓟꓶ ꓦ ꓦ ꓟ ꓡꓰ ꓐꓰ ꓟꓶ ꓞꓹ ꓥ ꓟꓲ ꓐ ꓖꓶ ꓢꓴ ꓟꓴ ꓗꓪ ꓗꓪ ꓟ ꓢꓲ ꓒ ꓔꓯ ꓫꓱ ꓖꓶ꓿ ꓥꓪ ꓥꓳ ꓡꓳ ꓗꓴ ꓢꓲ ꓒ ꓥꓳ ꓕꓳ ꓥꓳ ꓙ ꓟꓲ ꓠꓴ ꓠꓯ ꓗꓪ ꓢꓴ ꓡꓲ ꓗ ꓛꓲ ꓔꓬ ꓟ ꓠꓬꓲ ꓙꓳ ꓟ ꓛꓳ꓿ ꓠꓴ ꓠꓬ ꓦ ꓡꓱ ꓐꓳ ꓓ ꓟ ꓕꓲ ꓞꓲ ꓢꓯꓸ ꓟꓬ ꓖꓶ ꓢꓴ ꓥꓳ ꓫꓸ ꓟꓳ ꓐꓯ ꓟꓲ ꓐꓯ ꓖꓴ ꓟ ꓓ ꓥꓪ ꓢꓲ ꓒ꓿ ꓥꓪ ꓥꓳ ꓡꓳ ꓓꓴ ꓢꓲ ꓒ ꓥꓳ ꓕꓳ ꓥꓳ ꓙ ꓟꓲ ꓠꓴ ꓠꓯ ꓗꓪ ꓢꓲ ꓡꓲ ꓗ ꓛꓲ ꓔꓬ ꓟ ꓠꓬꓲ ꓙꓳ ꓟ ꓛꓳ꓿ ꓠꓴ ꓠꓬ ꓦ ꓡꓱ ꓐꓳ ꓓ ꓟ ꓕꓲ ꓞꓲ ꓢꓯꓸ ꓟꓬ ꓖꓶ ꓢꓴ ꓥꓳ ꓓꓳ ꓟꓳ ꓫꓱ ꓖꓶ ꓟꓴ ꓗꓪ ꓗꓪ ꓥꓪ ꓢꓲ ꓒ꓿ ꓳ ꓫꓱ ꓖꓶ ꓥꓪ ꓪꓴ-ꓢ ꓫꓱ ꓖꓶ꓿ ꓕꓱ ꓕꓲ ꓑꓹ ꓗꓪ ꓥ ꓟꓲ ꓒꓳ-ꓡꓳ ꓬꓰ ꓟꓲ ꓡꓰ ꓐꓯ ꓟ ꓖꓶ ꓩꓴ ꓡ ꓟ ꓠꓬꓲ ꓓꓴ ꓞꓳ ꓢꓴ ꓐꓴ ꓙꓴ ꓔꓯ ꓠ ꓠꓹ ꓓꓴ ꓬꓰ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ USA ꓒꓴ ꓢ ꓒꓬꓼ ꓓꓰꓽ ꓣꓳ ꓢꓲ ꓠꓬꓲ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓘꓶꓽ ꓖꓶ ꓢꓴ ꓠꓲꓽ ꓑꓳꓸ ꓗꓴꓷꓼ ꓗꓪ ꓐꓰ ꓠꓯꓸ ꓞꓲ ꓟꓸ ꓒ ꓓꓽ ꓓꓳꓽ ꓔ ꓣꓳ ꓚ ꓟꓲꓽ ꓚꓱꓹ ꓔꓯ ꓚ ꓟꓸ ꓖꓶ ꓓꓴ ꓥꓳ꓿ ꓠꓲꓽ ꓑꓳꓸ ꓗꓴꓷꓼ ꓗꓪ ꓐꓰ ꓓꓳꓽ ꓔ ꓣꓳ ꓠꓬ ꓬꓲ ꓚꓲꓸ ꓛꓬ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓘꓶꓽ ꓖꓶ ꓗꓷ ꓟ ꓠꓬ ꓕꓲ ꓢꓯꓹ ꓣꓳ ꓟꓽ ꓞꓲ ꓙꓳ ꓡꓰ ꓟ ꓥ ꓡꓳ꓿ ꓓꓳꓽ ꓔ ꓣꓳ ꓠꓬ ꓑꓳꓸ ꓗꓴꓷꓼ ꓗꓪ ꓐꓰ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓘꓶꓽ ꓖꓶ ꓢꓴ ꓠꓯꓸ ꓞꓲ ꓟꓸ ꓒ ꓓꓽ ꓕꓲ ꓣꓳ ꓥ ꓡꓳ꓿ ꓝꓮꓲ ꓬꓲ ꓡꓲꓽ ꓟꓲ ꓠꓯ ꓕꓯꓽ ꓢꓲ ꓗꓪ ꓘꓶꓻ ꓛꓲ ꓠꓲꓹ ꓫꓸ ꓟꓬ ꓫꓸ ꓓꓴ ꓟꓲꓽ ꓓꓽ ꓟ ꓕꓲ ꓫꓵꓽ ꓔꓯ ꓬꓰ ꓗꓷ ꓟ ꓟꓲꓽ ꓥ ꓡꓳ꓿ ꓕꓱ ꓟ ꓠꓬ ꓟꓬ ꓢꓶꓽ ꓟꓽ ꓟꓳꓻ ꓟ ꓠꓻ ꓫꓵꓽ ꓥ ꓡꓳ꓿ ꓞꓳ ꓤ ꓟꓬ ꓢꓶꓽ ꓠꓬ ꓞꓲ ꓟꓳꓽ ꓡ ꓟ ꓙꓵꓹ ꓕꓯ ꓟꓽ ꓟꓳꓻ ꓗꓷ ꓡꓰ ꓟ ꓟꓲꓽ ꓥ ꓡꓳ꓿ ꓞꓲ ꓪꓴꓽ ꓡ ꓟ ꓪꓴꓸ ꓠꓬꓲ ꓟꓬ ꓢꓶꓽ ꓡꓳꓸ ꓟꓽ ꓟꓳꓻ ꓗꓷ ꓡꓰ ꓟ ꓠꓬ ꓟꓲ ꓠꓯ ꓡꓽ ꓞꓳ ꓮꓽ ꓟꓬꓹ ꓛꓲ ꓔꓬ ꓟ ꓟꓲꓽ ꓥ ꓡꓳ꓿ ꓕꓱ ꓡꓱ ꓗꓷ ꓡꓰ ꓟ ꓠꓬ ꓞꓲ ꓛꓳꓸ ꓞꓲ ꓘꓳꓼ ꓗꓪ ꓐꓰ ꓛꓳꓸ ꓞꓲ ꓥꓪ ꓘꓳꓼ ꓕꓯꓽ ꓢꓲ ꓙꓳ ꓡꓰ ꓢꓴ ꓐꓴ ꓞꓳ ꓟꓳꓽ ꓐꓴ ꓮꓽ ꓟꓬꓹ ꓛꓲ ꓟꓬ ꓢꓶꓽ ꓟꓽ ꓟꓳꓻ ꓗꓷ ꓡꓰ ꓟ ꓔꓯ ꓔꓳꓹ ꓜꓳꓽ ꓡꓰ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓡꓳꓸ ꓟꓽ ꓟꓳꓻ ꓢꓴ ꓡꓽ ꓞꓳ ꓮꓽ ꓙꓵ ꓟꓬ ꓢꓶꓽ ꓠꓬ ꓠꓯ ꓞꓲꓹ ꓗꓷ ꓡꓰ ꓟ ꓟꓲꓽ ꓥ ꓡꓳ꓿ ꓕꓱ ꓡꓱ ꓐꓰ ꓣꓳ ꓟꓬ ꓢꓶꓽ ꓠꓬ ꓕꓲ ꓠꓬꓲ ꓡꓰ ꓕꓲ ꓠꓬꓲ ꓡꓳꓸ ꓟꓽ ꓟꓳꓻ ꓗꓷ ꓡꓰ ꓢꓲ ꓠꓬꓲ ꓟꓬ ꓢꓶꓽ ꓥ ꓟꓲ ꓐꓬ ꓡꓰ ꓗꓴˍ ꓟ ꓟꓲ ꓥ ꓡꓳ꓿ ꓟꓲ ꓠꓯ ꓡ ꓞꓳ ꓮꓽ ꓟꓬꓹ ꓠꓬ ꓬꓲꓻ ꓙꓬ ꓔꓯ ꓮꓽ ꓟꓬꓹ ꓟꓽ ꓓꓳ ꓝꓮꓲ ꓤ ꓖꓴ ꓔꓯ ꓮꓽ ꓟꓬꓹ ꓟꓽ ꓫꓱꓽ ꓕꓱ ꓡꓱ ꓗꓷ ꓡꓰˍ ꓟ ꓠꓬ ꓟꓬ ꓢꓶꓽ ꓟꓽ ꓟꓳꓻ ꓗꓷ ꓡꓰˍ ꓟ ꓪꓴꓸ ꓠꓬꓲ ꓥ ꓡꓳ꓿ ꓮꓸ ꓫꓵ ꓑꓶꓸ ꓓꓴ ꓥ ꓐꓯ ꓠꓬ ꓟꓬ ꓢꓶꓽ ꓟꓽ ꓟꓳꓻ ꓗꓷ ꓡꓰˍ ꓟ ꓪꓴꓸ ꓠꓬꓲ ꓥ ꓡꓳ꓿ ꓡ ꓞꓳ ꓕꓲ ꓣꓳ ꓡꓰ ꓫꓸ ꓕꓱ ꓔ ꓟ ꓠꓬ ꓬꓲ ꓠꓬ ꓟꓬ ꓢꓶꓽ ꓟꓽ ꓟꓳꓻˍ ꓟ ꓠꓬ 10 ꓘꓳꓼ ꓕꓯꓽ ꓢꓲ ꓙꓳ ꓡꓰˍ ꓟ ꓥ ꓡꓳ꓿ ꓠꓲꓽ ꓑꓳꓸ ꓗꓴꓷꓼ ꓗꓪ ꓔꓬ ꓟ ꓑ ꓫꓬꓼ ꓟꓬ ꓠꓬ ꓫꓸ ꓢꓴ ꓟꓶꓽ ꓢꓴ ꓐꓴ ꓥ ꓟ ꓪꓴꓸ ꓠꓬꓲ ꓟꓬ ꓢꓶꓽ ꓘꓶꓽ ꓠꓹ ꓟ ꓐꓱ ꓶ ꓒꓴ ꓥ ꓟꓲ ꓟꓽ ꓙꓳ ꓢꓴ ꓐꓴ ꓥ ꓡꓳ꓿ ꓖꓳ ꓡꓱ ꓥ ꓟ ꓪꓴꓸ ꓠꓬꓲ ꓓꓳ ꓔ ꓣꓳ ꓬꓯꓼ ꓠꓬ ꓟꓬ ꓢꓶꓽ ꓘꓶꓽ ꓖꓶˍ ꓟ ꓟꓲꓽ ꓔꓯ ꓬꓲ ꓔꓴ ꓔꓴ ꓡ ꓟ ꓟꓲꓽ ꓥ ꓡꓳ꓿ ꓟꓬ ꓢꓶꓽ ꓟꓽ ꓟꓳꓻ ꓢꓴ ꓐꓴ ꓟꓬ ꓢꓶꓽ ꓘꓶꓽ ꓠꓹ ꓟ ꓐꓱ ꓶ ꓠꓯꓸ ꓞꓲ ꓦꓲ ꓗꓪ ꓙꓰˍ ꓟ ꓙꓵꓹ ꓕꓯ USA ꓒꓴ ꓓꓳ ꓡ 200 ꓒꓯꓼ ꓡꓳ ꓟꓲꓽ ꓒꓴ 600 ꓕꓯꓽ ꓢꓲ ꓙꓳ ꓡꓰˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓠꓲꓽ ꓑꓳꓸ ꓗꓴꓷꓼ ꓗꓪ ꓔꓬ ꓟ ꓞꓲ ꓪꓴꓽ ꓡꓰ ꓢꓴ ꓞꓲ ꓟꓳꓽ ꓡꓰ ꓢꓴ ꓮꓽ ꓟꓬꓹ ꓠꓬ ꓟꓬ ꓢꓶꓽ ꓟꓽ ꓟꓳꓻ ꓗꓷ ꓡꓰ ꓢꓴ ꓐꓴ ꓟꓬ ꓢꓶꓽ ꓘꓶꓽ ꓖꓶ ꓠꓹ ꓟ ꓬꓲ ꓡꓲꓽ ꓟꓲꓽ ꓬꓰ ꓢꓲ ꓠꓬꓲ ꓬꓲ ꓡꓲꓽ ꓟꓲꓽ ꓬꓰ ꓗꓷ ꓟ ꓠꓬ USA ꓒꓴ 3 ꓒꓯꓹ ꓡꓰ ꓖꓴ ꓡꓰˍ ꓟ ꓟꓲꓽ ꓥ ꓡꓳ꓿ ꓟꓬ ꓢꓶꓽ ꓟꓽ ꓟꓳꓻ ꓢꓴ ꓐꓴ ꓔꓯ ꓟꓴꓽ ꓗꓴꓸ ꓓꓴ ꓓꓴ ꓗꓪ ꓟꓬ ꓢꓶꓽ ꓘꓶꓽ ꓖꓶˍ ꓟ ꓔꓯ ꓬꓲ ꓡꓲꓽ ꓬꓰ ꓗꓷ ꓟ ꓟꓲꓽ ꓥ ꓡꓳ꓿ ꓫꓸ ꓢꓴ ꓟꓶꓽ ꓢꓴ ꓐꓴ ꓑ ꓫꓬꓼ ꓟꓬ ꓔꓯ ꓠꓬ ꓬꓲ ꓒꓴꓽ ꓟꓽ ꓣꓳˍ ꓟ ꓟꓲꓽ ꓥ ꓡꓳ꓿ ꓓꓳ ꓔ ꓣꓳ ꓬꓯꓼ ꓠꓬ ꓥꓪ ꓙꓲˍ ꓟ ꓠꓬ ꓠꓲꓽ ꓑꓳꓸ ꓗꓴꓷꓼ ꓗꓪ ꓕꓱ ꓡꓱ ꓫꓵꓽ ꓟꓲꓽ ꓔꓯ ꓬꓰ ꓐ ꓡ ꓠꓬ ꓟꓴꓽ ꓗꓴꓸ ꓓꓴ ꓓꓴ ꓗꓪ ꓥ ꓟꓲ ꓕꓱ ꓡꓱ ꓫꓵꓽ ꓟꓲꓽ ꓔꓯ ꓬꓰ ꓐ ꓡ ꓡꓳ ꓐꓰ ꓬꓲ ꓡꓲꓽ ꓫꓸ ꓕꓱ ꓔ ꓡꓳ꓿ ꓓꓳ ꓔ ꓣꓳ ꓬꓯꓼ ꓠꓬ ꓡꓳ ꓒꓱ ꓗꓪ ꓐꓰ ꓶꓼ ꓙ ꓗꓪ ꓔꓬ ꓟ ꓞꓳ ꓘꓹ ꓗꓪ ꓙꓰ ꓢꓲ ꓠꓬꓲ ꓦꓲ ꓒ ꓕꓲ ꓦꓲ ꓔꓯ ꓥꓪ ꓢꓲ ꓠꓬꓲ ꓬꓲ ꓡꓲꓽ ꓟꓬ ꓢꓶꓽ ꓘꓶꓽ ꓠꓹ ꓟ ꓐꓱ ꓶ ꓠꓯꓸ ꓞꓲ ꓦꓲ ꓫꓬꓹ ꓗꓷ ꓟ ꓟꓲꓽ ꓥ ꓡꓳ꓿ ꓕꓱ ꓡꓱ ꓐꓰ ꓬꓲ ꓡꓲꓽ ꓠꓻ ꓫꓬꓹ ꓖꓶˍ ꓟ ꓗꓪ ꓠꓻ ꓫꓬꓹ ꓡ ꓢꓴ ꓑ ꓫꓬꓼ ꓐꓴ ꓠꓬ ꓔꓴ ꓔꓴ ꓟꓶ ꓟꓶ ꓡ ꓢꓲ ꓠꓬꓲ ꓕꓲ ꓠꓬꓲ ꓕꓲ ꓠꓬꓲ ꓠꓻ ꓫꓬꓹ ꓡ ꓟ ꓟꓲꓽ ꓥ ꓡꓳ꓿ ꓕꓱ ꓗꓪ ꓠꓻ ꓫꓬꓹ ꓡ ꓢꓴ ꓡ ꓞꓳ ꓮꓽ ꓟꓬꓹ ꓠꓬ ꓞꓳ ꓫꓸ ꓐꓴ ꓥ ꓢꓲ ꓠꓬꓲ ꓟꓬ ꓢꓶꓽ ꓟꓽ ꓟꓳꓻ ꓢꓴ ꓐꓴˍ ꓟꓲꓽ ꓥ ꓡꓳ꓿ ꓕꓱ ꓡ ꓞꓳ ꓮꓽ ꓟꓬꓹ ꓠꓬ ꓗꓳꓸ ꓗꓷ ꓟ ꓙꓵꓹ ꓕꓯ ꓠꓯꓸ ꓞꓲ ꓟꓸ ꓒ ꓓꓽ ꓐꓴ ꓡꓰ ꓠꓻ ꓫꓬꓹ ꓖꓶˍ ꓟ ꓔꓯ ꓟꓽ ꓘꓳ ꓣꓳ ꓪ ꓢꓴ ꓐꓴ ꓥ ꓡꓳ꓿ ꓕꓱ ꓟꓬ ꓢꓶꓽ ꓘꓶꓽ ꓖꓶˍ ꓟ ꓬꓲ ꓙꓵꓻ ꓟꓶ ꓫꓸ ꓟ ꓠꓬ 5 ꓟꓲ ꓠꓲ ꓮ ꓡꓲ ꓟꓶ ꓫꓸ ꓟ ꓟꓲꓽ ꓥ ꓡꓳ꓿ ꓡꓱ ꓐꓰ ꓞꓳ ꓫꓸ ꓟꓬ ꓔꓯ ꓟꓬ ꓢꓶꓽ ꓘꓶꓽ ꓖꓶ ꓢꓲ ꓠꓬꓲ ꓬꓲ ꓪꓽ ꓥꓳ ꓡꓳꓸ ꓓꓴ ꓥ ꓟ ꓟꓬ ꓢꓶꓽ ꓔꓯ ꓝꓮꓲ ꓕꓲ ꓧꓪ ꓟꓳꓻ ꓡꓳꓸ ꓟꓳꓻ ꓪ ꓢꓲ ꓠꓬꓲ ꓬꓲ ꓪꓽ ꓠꓬ ꓘꓶꓻ ꓛꓲ ꓗꓹ ꓛꓲ ꓡꓰˍ ꓟ ꓟꓲꓽ ꓥ ꓡꓳ꓿ ꓠꓻ ꓫꓵꓻ ꓡ ꓢꓴ ꓞꓳ ꓠꓻ ꓕꓲ ꓣꓳ ꓡꓰ ꓫꓸ ꓕꓱ ꓔ ꓟ ꓠꓬ ꓥꓪ ꓟꓬ ꓢꓶꓽ ꓡꓳꓸ ꓟꓳꓻ ꓪ ꓟ ꓪꓴꓸ ꓠꓬꓲ ꓥꓪ ꓠꓬ ꓘꓶꓻ ꓛꓲ ꓗꓹ ꓛꓲˍ ꓟ ꓡꓰ ꓟꓽ ꓞꓲ ꓠꓬꓲ ꓟꓳꓻ ꓓꓴ ꓔꓯ ꓥ ꓟꓲ ꓝꓮꓲ ꓕꓲ ꓧꓪ ꓡꓳꓸ ꓟꓳꓻ ꓪ ꓡꓳ ꓐꓰ ꓬꓲ ꓡꓲꓽ ꓫꓸ ꓕꓱ ꓔ ꓟ ꓟꓲꓽ ꓥ ꓡꓳ꓿ ꓓꓳ ꓔ ꓣꓳ ꓬꓯꓼ ꓠꓬ ꓠꓻ ꓫꓬꓹ ꓖꓶ ꓢꓲ ꓠꓬꓲ ꓠꓬꓹ ꓖꓴ ꓗꓪ ꓔꓬ ꓟ ꓙꓵꓹ ꓕꓯ ꓬꓲ ꓡꓲꓽ ꓓꓴꓽ ꓙꓽ ꓗꓷ ꓟ ꓠꓬ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓡꓳꓸ ꓟꓳꓻ ꓪ ꓠꓹ ꓟ ꓐꓱ ꓶ ꓫꓬꓹ ꓖꓶ ꓗꓷ ꓟ ꓠꓬ ꓮꓽ ꓘꓶꓸ ꓛꓲ ꓠꓲꓹ ꓟ ꓗꓪ ꓗꓹ ꓛꓲˍ ꓟ ꓡꓰ ꓟꓽ ꓞꓲ ꓬꓲ ꓠꓬ ꓥꓳ ꓡꓳꓸ ꓓꓴ ꓟꓽ ꓙꓳ ꓢꓴ ꓐꓴ ꓔꓯ ꓝꓮꓲ ꓕꓲ ꓧꓪ ꓠꓬꓲ ꓟꓳꓻ ꓓꓴ ꓔꓯ ꓡꓳꓸ ꓟꓳꓻ ꓠꓹ ꓟ ꓐꓱ ꓶ ꓫꓬꓹ ꓖꓶˍ ꓟ ꓪꓴꓸ ꓠꓬꓲ ꓮꓽ ꓘꓶꓸ ꓛꓲ ꓠꓲꓹ ꓘꓪ ꓫꓸ ꓡꓳ ꓐꓰ ꓫꓸ ꓕꓱ ꓔ ꓟ ꓟꓲꓽ ꓥ ꓡꓳ꓿ ꓟꓬ ꓢꓶꓽ ꓘꓶꓽ ꓖꓶˍ ꓟ ꓬꓲ ꓙꓵꓻ ꓟꓶ ꓫꓸ ꓟ ꓠꓬ 5 ꓟꓲ ꓠꓲ ꓡꓰ ꓟꓶ ꓫꓸ ꓟ ꓟꓲ ꓥ ꓡꓳ꓿ ꓕꓱ ꓡꓱ ꓐꓰ ꓟꓶ ꓫꓵ ꓫꓵ ꓟꓬ ꓢꓶꓽ ꓟꓽ ꓟꓳꓻ ꓫꓵ ꓐꓴ ꓔꓯ USA ꓒꓴ ꓢ ꓒꓬꓹ ꓓꓰꓽ ꓣꓴ ꓢꓲ ꓠꓬꓲ ꓠꓻ ꓫꓵꓸ ꓖꓶˍ ꓟ ꓟꓲ ꓥ ꓡꓳ꓿ ꓓꓳꓽ ꓔ ꓣꓳ ꓪꓯꓼ ꓠꓬ ꓠꓴ ꓪꓽ ꓠꓬ ꓬꓲ ꓪꓽ ꓗꓹ ꓛꓲˍ ꓟ ꓔꓯ ꓒꓴ ꓟꓬ ꓗꓪ ꓡꓳꓸ ꓟꓳꓻ ꓓꓻˍ ꓟ ꓡꓰ ꓐꓰ ꓬꓲ ꓪꓽ ꓠꓬ ꓡ ꓠꓹ ꓟ ꓜꓶꓻ ꓗꓪ ꓙ ꓫꓱꓽ ꓠꓹ ꓟ ꓐꓱ ꓢꓯꓼ ꓪꓽ ꓪ ꓢꓴ ꓒꓬꓱꓼ ꓡ ꓟ ꓟꓲ ꓥ ꓡꓳ ꓐꓰ ꓐꓯ ꓗꓷ ꓟ ꓟꓲ ꓥ ꓡꓳ꓿ ꓓꓳꓽ ꓔ ꓣꓳ ꓪꓯꓼ ꓠꓬ ꓟꓴꓽ ꓗꓴꓸ ꓓꓴ ꓓꓴ ꓗꓪ ꓙꓰ ꓢꓲ ꓠꓬꓲ ꓟꓬ ꓢꓶꓽ ꓘꓶꓽ ꓖꓶˍ ꓟ ꓗꓴꓷꓼ ꓠꓬ ꓧꓶꓽ ꓗꓴꓷꓼ꓾ ꓠꓲꓽ ꓑꓳꓸ ꓗꓴꓷꓼ꓾ ꓲ-ꓓꓲ-ꓬ ꓗꓴꓷꓼ ꓐꓰ ꓖꓴ ꓟꓶ ꓗꓳ-ꓣꓲ-ꓬ ꓗꓴꓷꓼ ꓐꓰ ꓠꓱꓸ ꓐꓯꓼ ꓫꓸ ꓢꓴ ꓟꓶꓽ ꓢꓴ ꓗꓴꓷꓼ ꓟꓬꓹ ꓗꓪ ꓥ ꓟꓲ ꓟꓬ ꓢꓶꓽ ꓘꓶꓽ ꓖꓶˍ ꓟ ꓟꓲꓽ ꓔꓯ ꓬꓰ ꓗꓷ ꓟ ꓟꓲ ꓥ ꓡꓳ꓿ ꓓꓳꓽ ꓔ ꓣꓳ ꓪꓯꓼ ꓬꓲ ꓕꓲ ꓣꓳˍ ꓡꓰ ꓟꓬ ꓢꓶꓽ ꓘꓶꓽ ꓖꓶ ꓢꓴ ꓡ ꓞꓳ ꓠꓬ 1000 ꓣꓳ ꓟꓽ ꓞꓲ ꓙꓳ ꓡꓰˍ ꓟ ꓟꓲ ꓥ ꓡꓳ꓿ ꓬꓲ ꓠꓬ ꓟꓲ ꓠꓯ ꓗꓪ ꓓꓽ ꓪꓴꓸ ꓕꓲ ꓣꓳ ꓟ ꓫꓸ ꓢꓴ ꓟꓶꓽ ꓢꓴ ꓐꓴ ꓔꓯ ꓟꓬ ꓢꓶꓽ ꓘꓶꓽ ꓖꓶˍ ꓕꓯ ꓬꓲ ꓒꓴꓽ ꓟꓽ ꓣꓳ ꓢꓴ ꓟꓸ ꓒ ꓓꓽ ꓕꓲ ꓣꓳˍ ꓟꓲ ꓥ ꓡꓳ꓿ ꓓꓳꓽ ꓔ ꓣꓳ ꓪꓯꓼ ꓫꓸ ꓕꓱ ꓔ ꓟ ꓠꓬ ꓬꓲ ꓠꓬꓲ ꓟ ꓥ ꓟ ꓬꓰ ꓡ ꓟꓲ ꓔ ꓢꓴ ꓕꓲ ꓣꓳ ꓠꓬ ꓬꓲ 75 ꓘꓳꓼ ꓙꓳˍ ꓕꓯ ꓫꓵꓻ ꓡꓰˍ ꓟ ꓟꓲ ꓥ ꓡꓳ꓿ ꓬꓲ ꓓꓴꓽ ꓙꓽˍ ꓟ ꓠꓬ ꓕꓱ ꓫꓵꓻ ꓡꓰˍ ꓟ ꓠꓬ ꓠꓯ ꓞꓲꓼ ꓫꓬꓹ ꓠꓹ ꓟ ꓐꓱ ꓬꓲ ꓙꓲ ꓟꓽ ꓟꓽ ꓡꓳꓼˍ ꓟ ꓡꓰ ꓟꓽ ꓞꓲ ꓠꓯ ꓞꓲꓼ ꓕꓴ ꓠꓯ ꓞꓲꓼ ꓗꓸ ꓔ ꓕꓯ ꓥ ꓟꓲ ꓟꓽ ꓙꓲˍ ꓟ ꓔꓯ ꓕꓴ ꓪ ꓡꓰˍ ꓟ ꓪꓴꓸ ꓠꓬꓲ ꓫꓵꓻ ꓡꓰˍ ꓟ ꓥ ꓡꓳ ꓐꓰ ꓓꓴꓽ ꓙꓽ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓫꓸ ꓢꓴ ꓟꓶꓽ ꓢꓴ ꓐꓴ ꓔꓳꓹ ꓜꓳꓽ ꓔꓬ ꓟ ꓠꓲꓹ ꓫꓸ ꓟꓬ ꓫꓸ ꓓꓴ ꓔꓯ ꓬꓲ ꓡꓰ ꓐ ꓡ ꓟ ꓕꓲ ꓒꓳꓹ ꓗꓪ ꓐꓰ ꓬꓲꓼ ꓙ ꓔꓳꓹ ꓙ ꓓꓴ ꓥꓳ ꓐꓰ ꓜꓽ ꓟꓶ ꓞꓰꓹ ꓗꓷ ꓢꓲ ꓠꓬꓲ ꓕꓱ ꓡꓱ ꓐꓰ ꓟꓬ ꓢꓶꓽ ꓘꓶꓽ ꓖꓶˍ ꓕꓯ ꓬꓲ ꓒꓴꓽ ꓟꓽ ꓣꓳ ꓣꓳ ꓟꓬ ꓢꓶꓽ ꓘꓶꓽ ꓖꓶˍ ꓟ ꓟꓲꓽ ꓔꓯ ꓬꓲ ꓔꓴˍ ꓟ ꓥ ꓡꓳ ꓐꓰ ꓬꓲ ꓡꓰ ꓫꓸ ꓕꓱ ꓔ ꓟ ꓟꓲ ꓥ ꓡꓳ꓿ ꓓꓳꓽ ꓔ ꓣꓳ ꓪꓯꓼ ꓠꓬ ꓟꓲ ꓠꓯ ꓗꓪ ꓡ ꓞꓳ ꓮꓽ ꓟꓬꓹ ꓮꓽ ꓘꓶꓸ ꓛꓲ ꓠꓲꓹ ꓠꓴ ꓢꓴ ꓝꓮꓲ ꓫꓸ ꓢꓴ ꓟꓶꓽ ꓢꓴ ꓐꓴ ꓔꓯ ꓫꓱꓸ ꓤ ꓢꓴ ꓙꓽ ꓗꓳ ꓠꓲꓹ ꓐꓲ ꓞꓹ ꓢꓴ ꓐꓰ ꓟꓲ ꓓꓳꓽ ꓖꓶˍ ꓟ ꓟꓲ ꓥ ꓡꓳ꓿ ꓕꓱ ꓡꓱ ꓫꓵꓽ ꓢꓯꓸ ꓐꓬꓱꓽ ꓮꓽ ꓟꓬꓹ ꓔꓯ ꓬꓰ ꓐ ꓡ ꓠꓹ ꓟ ꓐꓱ RVN ꓩꓰ-ꓢꓲ-ꓐꓴ꓾ ꓬꓴ-ꓚꓴ꓾ ꓲ-ꓢ-ꓔ-ꓖ-ꓣ꓾ ꓕꓱ-ꓔ ꓗꓪ ꓥ ꓟꓲ ꓡꓯꓼ ꓫꓬꓹ ꓗꓳ ꓟꓯꓸ ꓮꓽ ꓟꓬꓹ ꓛꓲ ꓖꓶ ꓓꓴ ꓬꓰ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓴ ꓪ꓿ ꓮ ꓟꓶ ꓠꓬ ꓡꓳꓸ ꓬꓰ ꓕꓲ ꓚꓱꓹ ꓥ ꓟ ꓬꓲ ꓟꓶꓽ ꓕꓲ ꓚꓱꓹ ꓥ ꓟ ꓟꓴꓽ ꓖꓪ ꓡꓯꓼ ꓫꓴ ꓦ ꓖꓶ ꓚꓴꓸ ꓞꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓖꓪ ꓡꓯꓼ ꓫꓴ ꓦ ꓖꓶ ꓩꓴ ꓡ ꓥꓳ꓿ ꓠꓽ ꓡꓳ ꓢꓰꓼ ꓖꓶ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓩꓴ ꓢ ꓡꓲ ꓖꓶ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿ꓠꓲꓹ ꓟ ꓠꓯꓸ ꓗꓪ ꓥꓳ ꓡꓳꓸ ꓔꓬ ꓔꓶ ꓙꓱꓽ ꓙꓳˍ ꓟ ꓐꓬ ꓡꓰˍ ꓟꓲ ꓫꓵꓻ ꓡꓯꓼ ꓗꓹ ꓟ ꓠꓴ ꓠꓲꓹ ꓤ ꓢꓲ ꓗꓪ ꓥꓪ ꓙꓳˍ ꓟ ꓠꓴ ꓠꓲꓹ ꓪꓽ ꓡꓳ꓿ ꓠꓴ ꓫꓬꓹ ꓕꓱ ꓢꓯꓼ ꓠꓴ ꓜꓲ ꓘꓶꓽ